ꓮꓽ ꓙꓵ ꓢꓴ ꓔꓯ ꓧꓪ ꓧꓪ꓿ ꓠꓴ ꓮꓽ ꓒꓬꓱꓽ ꓔꓯ ꓟꓳꓻ ꓕꓯ ꓮꓽ ꓘꓶꓸ ꓠꓲꓹ ꓘꓪ ꓫꓵˍ꓿ ꓮꓸ ꓫꓵ ꓐꓴ ꓓꓴ ꓠꓲꓹ ꓘꓪ ꓫꓵˍ ꓐꓯ ꓠꓬ ꓮꓽ ꓙꓵ ꓢꓴ ꓢꓲꓽ ꓛꓲ ꓔꓲ ꓟꓳꓻ ꓡ ꓟ ꓐꓶꓸ ꓓꓴ ꓠꓲ ꓮꓽ ꓙꓵ ꓢꓴ ꓧꓪ ꓧꓪ ꓔꓲ ꓥ ꓟ ꓬꓲ-ꓢꓷ-ꓡꓰ ꓓꓴ ꓥꓳ꓿ ꓪꓴ-ꓢ ꓔꓯ ꓮꓽ ꓘꓶꓸ ꓫꓸ ꓟꓳ ꓐꓳ ꓟꓳ꓿ ꓮ ꓡꓲ ꓥ ꓟꓲ ꓪꓴ-ꓢ ꓣꓳ ꓐꓰ ꓔꓬ ꓟ ꓑꓶꓸ ꓓꓴ ꓓꓴꓽ ꓙꓽ ꓞꓲ ꓫꓸ ꓓꓴ ꓙꓳˍ ꓡ ꓐꓯˍ ꓟꓲ ꓢꓲ ꓒꓽ ꓠꓯꓸꓼ ꓗꓪ ꓠꓬ ꓕꓯˍ ꓟꓲ ꓖꓳ ꓡꓱ ꓗꓹ ꓛꓲ ꓓꓴ ꓠꓲꓹ ꓗꓴꓸ ꓟꓬ ꓗꓴꓸ ꓟ ꓟꓽ ꓥ ꓙꓳˍ ꓥ ꓐꓯ ꓓꓴ ꓟ꓿ ꓮ ꓡꓲ ꓠꓬꓲ ꓣꓳ ꓢ ꓠꓬꓲ ꓟ ꓟꓶ ꓘꓶꓽ ꓗꓪ ꓥ ꓟꓲ ꓡꓯꓼ ꓫꓵ ꓣꓳ ꓪꓴ-ꓢ ꓐꓯ ꓘꓶꓽ ꓗꓪ ꓐꓰ ꓖꓳ ꓡꓱ ꓠꓬꓲꓸ ꓖꓶ ꓡꓯꓽ ꓘꓳ ꓠꓲꓹ ꓫꓵˍ ꓟ ꓠꓬ ꓟꓴꓽ ꓖꓪ ꓕꓳ ꓶ ꓗꓪ ꓟꓴꓽ ꓖꓪ ꓕꓳ ꓶ 147 ꓕꓱ ꓗꓪ ꓥ 11 ꓝꓲꓸ ꓗꓪ 147 ꓕꓱ 11 ꓝꓲꓸ ꓗꓪ ꓣꓳ ꓕꓳ ꓶ ꓔꓯ ꓖꓳ ꓡꓳꓸ ꓠꓬꓲ ꓣꓳ ꓮ ꓡꓲ ꓔꓲ ꓕꓲ ꓡꓰ ꓔꓲ ꓟꓽ ꓥ ꓢꓯꓼ ꓓꓳ ꓢꓲ ꓠꓲ ꓖꓳ ꓡꓱ ꓵ ꓓꓴ ꓬꓰ ꓡꓯ꓿ ꓟꓴꓽ ꓖꓪ ꓕꓳ ꓶ 147 ꓕꓱ 11 ꓝꓲꓸ ꓗꓪ ꓕꓲ ꓠꓲꓹ ꓕꓲ ꓪꓽ ꓵ ꓓꓴ ꓬꓰ ꓡꓯ꓿ ꓬꓲ ꓧꓪꓽ ꓧꓪꓽ ꓠꓬ ꓬꓲ ꓔꓯ ꓙꓳ ꓒꓴꓽ ꓢꓴ ꓔꓯ ꓠꓲꓹ ꓒꓴˍ ꓡꓳ꓿ ꓬꓲ ꓠꓲꓹ ꓙꓽ ꓟꓬ ꓗꓪ ꓟ ꓔꓯ ꓥꓳ ꓡꓳꓸ ꓢꓴ ꓐꓴ ꓔꓯ ꓗꓹ ꓛꓲˍ ꓡꓳ꓿ ꓣꓳ ꓟꓸ ꓟꓲ ꓬꓲ ꓫꓵꓼ ꓕꓲ ꓑꓶ ꓗꓪ ꓟ ꓥ ꓐꓯ ꓘꓶꓽ ꓮꓽ ꓙꓵ ꓢꓴ ꓔꓯꓹ ꓔ ꓟ ꓑꓶꓸ ꓓꓴ ꓕꓲ ꓡꓰ ꓔꓲ ꓥꓳ꓿ ꓧꓶꓸ ꓕꓯ ꓟ ꓔꓯ ꓧꓶꓸ ꓕꓯ ꓟ ꓗꓪ ꓥ ꓟꓲ ꓬꓲ ꓟꓸ ꓟꓲ ꓠꓬ ꓫꓱꓸ ꓧꓪ ꓥꓳ ꓥ꓿ ꓮ ꓘꓶ ꓬꓲ ꓚꓳꓹ ꓠꓬ ꓔꓲ ꓟꓽ ꓫꓱꓸ ꓧꓪ꓿ ꓮ ꓠꓬꓲ ꓟꓸ ꓟꓲ ꓕꓱ ꓟ ꓗꓪ ꓐꓰ ꓖꓳ ꓡꓱ ꓙꓻ ꓡꓯꓽ ꓘꓳ ꓠꓲꓹ ꓫꓵˍ ꓟ ꓠꓬ ꓬꓲ ꓧꓪꓽ ꓧꓪꓽ ꓠꓲꓹ ꓒꓴˍ ꓟ ꓕꓱ ꓡꓱ ꓐꓯ ꓠꓲꓹ ꓫꓵˍ ꓥ ꓠꓬ ꓪꓴ-ꓢ ꓠꓲꓹ ꓒꓴˍ ꓟ ꓟꓲ ꓥꓳ꓿ ꓬꓲ ꓧꓪꓽ ꓪꓴ-ꓢ ꓠꓲꓹ ꓒꓴˍ ꓟ ꓮ ꓡꓲ ꓠꓬꓲ ꓬꓲ ꓧꓪꓽ ꓪꓴ-ꓢ ꓠꓬ ꓮ ꓡꓲ ꓫꓵꓽ ꓔꓯ ꓠꓲꓹ ꓒꓴˍ꓾ ꓮ ꓡꓲ ꓫꓵꓽ ꓔꓯ ꓮ ꓡꓲ ꓫꓵꓽ ꓬꓰ-ꓢꓴ ꓔꓯ ꓟꓽ ꓠꓲꓹ ꓒꓴˍ ꓐꓯˍ ꓟ ꓢꓲ ꓛꓬ ꓕꓳ ꓶ ꓗꓪ ꓐꓰ ꓮ ꓟꓬꓹ ꓖ ꓗꓪ ꓣꓳ ꓕꓱ ꓡꓱ ꓡꓳꓸ ꓟꓳˍ꓿ ꓡ ꓞꓳ ꓕꓲ ꓧꓪꓹ ꓧꓪꓹ ꓣꓳ ꓟꓸ ꓟꓲ ꓵ ꓟꓶˍ ꓕꓯ ꓕꓱ ꓡꓱ ꓓꓵꓽ ꓙꓳˍ꓿ ꓪꓴ-ꓢ ꓠꓲꓹ ꓒꓴˍ ꓟ ꓕꓱ ꓟ ꓥ ꓐ꓿ ꓥꓪ ꓕꓱ ꓡꓱ ꓬꓰ ꓠꓹ ꓟ ꓥꓪ ꓟꓶ ꓓꓴꓽ ꓙꓽ ꓞꓷꓹˍ ꓥꓳ꓾ ꓥꓪ ꓢꓯꓼ ꓕꓴˍ ꓥꓳ꓿ ꓠꓲꓹ ꓟ ꓥꓪ ꓖꓳ ꓡꓱ ꓓꓴꓽ ꓙꓽ ꓓꓳ ꓡ꓿ ꓖꓳ ꓖꓳ ꓡꓱ ꓥ ꓟꓲ ꓕꓲ ꓧꓪꓹ ꓕꓲ ꓧꓪꓹ ꓟꓲꓽ ꓡꓲ ꓗꓷ ꓢꓲ ꓠꓬꓲ ꓪꓴ-ꓢ ꓟꓽ ꓠꓲꓹ ꓒꓴˍ ꓟ ꓔꓲ ꓬꓰ ꓪ ꓡꓰ꓿ ꓕꓽ ꓑꓱꓹ ꓡꓯꓽ ꓘꓳ ꓕꓽ ꓐꓯ ꓡꓯꓽ ꓘꓳ ꓐꓯˍ ꓟꓲ ꓑꓱꓹ ꓡꓯꓽ ꓘꓳ ꓕꓼ ꓡꓯꓽ ꓘꓳ ꓙꓳˍ꓿ ꓕꓲ ꓧꓪꓹ ꓧꓪ ꓥꓪ ꓚꓲ ꓛꓬ ꓡꓰ ꓖꓳ ꓡꓱ ꓥꓳ꓿ ꓪꓴ-ꓢ ꓐꓯ ꓘꓶ ꓠꓽ ꓟꓸ ꓔꓬ꓿ ꓖꓳ ꓡꓱ ꓥ ꓟꓲ ꓕꓲ ꓧꓪꓹ ꓧꓪ ꓡꓰ ꓣꓳ ꓠꓲꓹ ꓟ ꓕꓲ ꓕꓶˍ ꓕꓲ ꓕꓶˍ ꓦꓶ ꓡ ꓕꓯ ꓥ ꓑꓱꓹ ꓓ ꓟ ꓪꓴ-ꓢ ꓟꓽ ꓠꓲꓹ ꓒꓴˍ ꓟ ꓪꓴ-ꓢ ꓟꓽ ꓗꓹ ꓛꓲˍ ꓟ ꓡꓰ ꓮꓽ ꓟꓬꓹ ꓛꓲ ꓖꓳ ꓡꓱ ꓛꓲ ꓞꓳ ꓡꓰˍ ꓟ ꓙꓳˍ ꓥꓳꓽ ꓡꓰˍ ꓟ ꓙꓳˍ꓿ ꓔꓯ ꓦꓲ ꓢꓴ ꓘꓴꓽ ꓗꓪ ꓖꓶ ꓖꓳ ꓡꓱ ꓥꓳ ꓟꓽ ꓥ꓾ ꓛꓳꓽ ꓒꓯꓹ ꓛꓳ ꓤ ꓘꓴꓽ ꓗꓪ ꓟꓲ ꓖꓳ ꓡꓱ ꓥꓳ꓿ ꓖꓳ ꓡꓱ ꓠꓬꓲ ꓢꓲ ꓚꓬ ꓕꓳ ꓗꓪ ꓣꓳ ꓡꓳꓸ ꓠꓬꓲ ꓕꓯ ꓪꓴ-ꓢ ꓠꓲꓹ ꓒꓴˍ ꓟ ꓠꓬ ꓮ ꓡꓱ ꓫꓵꓽ ꓡ ꓞꓳ ꓥ꓿ ꓪꓴ-ꓢ ꓟꓽ ꓠꓲꓹ ꓒꓴˍ ꓟ ꓠꓬ ꓮ ꓡꓱ ꓫꓵꓽ ꓡ ꓞꓳ ꓥ ꓐꓯˍ ꓟ ꓗꓷ ꓫꓵ ꓡꓳ ꓗꓪ ꓟꓬ ꓕꓱ ꓡꓱ ꓡꓳꓸ ꓟꓳˍ꓿ ꓖꓳ ꓡꓱ ꓥ ꓟꓲ ꓣꓳ ꓐ ꓡ ꓟꓬ ꓛꓲ ꓖꓳ ꓡꓱ ꓙꓻ ꓡꓯꓽ ꓘꓳˍ ꓥꓳ꓿ ꓖꓳ ꓡꓱ ꓠꓬꓲ ꓬꓲꓻ ꓧꓪ ꓪꓴ-ꓢ ꓔꓯ ꓙꓳ ꓒꓴꓽ ꓢꓴ ꓔꓯ ꓠꓲꓹ ꓒꓴˍ ꓡꓳ꓿ ꓮꓽ ꓚꓵ ꓢꓴ ꓵ ꓪ ꓡꓰꓳ ꓟꓽ ꓥ꓿ ꓮ ꓠꓬ ꓬꓲ ꓧꓪ ꓪꓴ-ꓢ ꓔꓯ ꓙꓳ ꓒꓴꓽ ꓢꓴ ꓠꓬ ꓫꓵꓽ ꓬꓰˍ ꓣꓳ ꓕꓲ ꓘꓶꓽ ꓐꓯ ꓡꓰ ꓠꓬ ꓬꓲ ꓧꓪ ꓪꓴ-ꓢ ꓔꓯ ꓙꓳ ꓒꓴꓽ ꓢꓴ ꓠꓬ ꓫꓵꓽ ꓬꓰˍ ꓮꓽ ꓚꓵ ꓙꓳˍ ꓥꓳ ꓐꓯ ꓡꓰ ꓖꓶ ꓥꓪ ꓙꓲꓽ ꓙꓳˍ꓿ ꓝꓴꓲ ꓖꓶ ꓟꓽ ꓬꓰ ꓥ꓾ ꓟꓽ ꓙꓲˍ ꓟ ꓖꓶ ꓟꓽ ꓬꓰ꓿ ꓪꓴ-ꓢ ꓐꓰ ꓫꓱꓽˍ꓿ ꓮ ꓕꓽ ꓪꓴ-ꓢ ꓟꓽ ꓠꓲꓹ ꓒꓴˍ꓾ ꓠꓲꓹ ꓒꓴˍ ꓡꓳ꓿ ꓮ ꓡꓲ ꓠꓬꓲ ꓪꓴ-ꓢ ꓔꓯ ꓙꓳ ꓒꓴꓽ ꓢꓴ ꓐꓯ ꓠꓬ ꓟꓽ ꓙꓲˍ ꓟ ꓟꓽ ꓧ ꓟ ꓝꓴꓲ ꓟꓽ ꓬꓰ꓾ ꓪꓴ-ꓢ ꓟꓽ ꓠꓲꓹ ꓒꓴˍ ꓟ ꓔꓯ ꓟꓽ ꓓꓵꓽ ꓙ꓿ ꓮꓽ ꓟꓬꓹ ꓫꓵꓽ ꓐꓯ ꓓꓴ ꓙꓳˍ꓿ ꓖꓳ ꓟ ꓑꓶꓸ ꓓꓴ ꓠꓬꓲ ꓪꓴ-ꓢ ꓔꓯ ꓙꓳ ꓒꓴꓽ ꓢꓴ ꓐꓯ ꓠꓬ ꓪꓴ-ꓢ ꓕꓵꓼ ꓪꓽˍ ꓐꓰ ꓪꓴ-ꓢ ꓠꓲꓹ ꓡꓶꓽ ꓔꓯ ꓮ ꓕꓯˍ ꓟꓲ ꓛꓳˍ ꓡꓳ꓿ ꓥ ꓠꓬ ꓪꓴ-ꓢ ꓬꓲ ꓐꓯˍ ꓟ ꓑꓳꓽ ꓧꓪꓹ ꓐꓯ ꓘꓶꓽ ꓔꓯ ꓠꓽ ꓡꓳ ꓢꓴ ꓥꓳ꓿ ꓖꓳ ꓡꓱ ꓐꓯ ꓣꓳ ꓤ ꓣꓳ ꓠꓱ ꓡꓰ ꓮꓽ ꓐꓽ ꓟ ꓐꓯ ꓘꓶꓽ ꓠ ꓡꓳꓸ ꓕꓯ ꓣꓳ ꓟꓽ ꓠꓲꓹ ꓒꓴˍ꓾ ꓟꓽ ꓗꓹ ꓛꓲˍ꓾ ꓮ ꓘꓶꓸ ꓗꓹ ꓛꓲˍ ꓟ ꓮ ꓡꓲ ꓡꓯꓽ ꓫꓵ ꓢꓳ ꓠꓹ ꓟ ꓬꓲꓼ ꓠꓬꓲꓸ ꓖꓶ ꓡꓯꓽ ꓘꓳˍ ꓥꓳ ꓥ꓿ ꓣꓳ ꓡꓯꓽ ꓫꓵ ꓡꓯꓽ ꓫꓵ ꓪꓴ-ꓢ ꓠꓲꓹ ꓒꓴˍ ꓟ ꓗꓪ ꓡꓯꓽ ꓫꓵ ꓛꓳ ꓪ ꓡꓰ ꓝꓲ ꓡꓯ꓿ ꓮ ꓡꓲ ꓠꓬꓲ ꓬꓲ ꓔꓯ ꓙꓳ ꓒꓵꓽ ꓢꓴ ꓕꓲ ꓣꓳ ꓥꓳ ꓐꓯ ꓥꓳ ꓐꓯ ꓠꓬ ꓚꓲ ꓛꓬ ꓠꓲꓹ ꓡꓶꓽ ꓟꓽ ꓛꓳ꓿ ꓮꓽ ꓟ ꓠꓲꓹ ꓡꓶꓽ ꓛꓳˍ꓾ ꓪꓴ-ꓢ ꓠꓲꓹ ꓡꓶꓽ ꓛꓳˍ ꓡꓳ꓿ ꓮ ꓟꓯꓸ꓿ ꓪꓴ-ꓢ ꓠꓲꓹ ꓡꓶꓽ ꓛꓳ ꓮ ꓡꓲ ꓗꓪ ꓛꓲ ꓥ ꓟꓲ ꓮ ꓡꓲ ꓗꓪ ꓔꓬ ꓡ ꓐꓯˍ ꓟꓲ ꓔꓲ ꓗꓪ ꓦ ꓡꓱ ꓢꓴ ꓟꓽ ꓔꓬ ꓡ ꓐꓯˍ ꓟꓲ ꓣꓳ ꓘꓴ ꓜꓲ ꓞꓳ ꓗꓪ ꓙꓰ ꓢꓴ ꓡꓳꓸ ꓢꓴ ꓟꓸ ꓢꓴ ꓐꓴ ꓟꓽ ꓔꓬ ꓡ ꓐꓯˍ ꓟꓲ ꓮ ꓡꓲ ꓗꓪ ꓥ ꓟꓲ ꓪꓴ-ꓢ ꓔꓯ ꓙꓳ ꓒꓵꓽ ꓢꓲ ꓠꓲ ꓪꓴ-ꓢ ꓠꓲꓹ ꓡꓶꓽ ꓔꓯ ꓮ ꓕꓯˍ ꓟꓲ ꓛꓳˍ ꓡꓳ꓿ ꓕꓱ ꓡꓱ ꓬꓰ ꓢꓴ ꓔꓯ ꓠꓬ ꓪꓴ-ꓢ ꓠꓲꓹ ꓒꓴˍ ꓡꓳ꓿ ꓮ ꓠꓯ ꓟꓴꓽ ꓗꓪ ꓔꓴ 149 ꓕꓱ 4 ꓝꓲꓸ ꓗꓪ ꓕꓱ ꓡꓱ ꓐꓯˍ꓾ ꓬꓰ-ꓧꓳꓽ ꓠꓬ ꓬꓲ ꓑ ꓫꓬꓼ ꓔꓯ ꓠꓲꓹ ꓒꓴˍ ꓡꓳ꓿ ꓬꓲ ꓠꓬ ꓙꓽ ꓣꓳ ꓢꓴ ꓔꓯ ꓧꓪꓸ ꓡꓰ ꓝꓲ ꓢꓲ ꓟꓲ ꓓꓳꓽ ꓟꓶ ꓝꓲˍ ꓡꓳ꓿ ꓮ ꓟꓶ ꓬꓲ ꓫꓵꓽ ꓕꓲ ꓑꓶ ꓟ ꓗꓪ ꓐꓯˍ ꓠꓬꓲ ꓬꓰ-ꓧꓳꓽ ꓠꓬ ꓬꓲ ꓑ ꓫꓬꓼ ꓐꓴ ꓠꓯꓸꓼ ꓗꓪ ꓠꓲꓹ ꓒꓴ ꓓꓴ ꓟꓶˍ ꓡꓳ꓿ ꓮ ꓟꓶ ꓬꓲ ꓫꓵꓽ ꓕꓲ ꓟ ꓗꓪ ꓥ꓿ ꓮ ꓕꓯ ꓠꓬ ꓬꓲ ꓠꓬ ꓙꓽ ꓣꓳ ꓢꓴ ꓔꓯ ꓢꓯꓼ ꓟꓬ ꓝꓸ ꓟ ꓡꓰ ꓐꓲ ꓫꓴꓽ ꓖꓶˍ ꓡꓳ꓿ ꓐꓲ ꓫꓴꓽ ꓖꓶˍ꓾ ꓢꓯꓼ ꓟꓬ ꓝꓸ ꓟ ꓡꓰ ꓐꓲ ꓫꓴꓽ ꓖꓶˍ꓿ ꓧꓶꓸ ꓕꓯ ꓕꓲ ꓑꓶ ꓟ ꓔꓯ ꓠꓬ ꓧꓪꓸ ꓡꓰ ꓝꓲ ꓢꓲ ꓠꓬꓲ ꓟꓲ ꓓꓳꓽ ꓟꓶ ꓝꓲˍ ꓡꓳ꓿ ꓬꓲ ꓟꓸ ꓟꓲ ꓠꓬ ꓫꓱꓸ ꓡꓯꓽ ꓘꓳˍ ꓥꓳ ꓥ꓿ ꓧꓪꓸ ꓡꓰˍ ꓥꓳ ꓐꓯ ꓠꓬ ꓢꓯꓼ ꓟꓬ ꓝꓸ ꓟꓶˍ ꓥꓳ꓾ ꓟꓲ ꓓꓳꓽ ꓟꓶˍ ꓥꓳ꓿ ꓮ ꓠꓯ ꓔꓲ ꓗꓪ ꓥ ꓟꓲ ꓢꓯꓼ ꓟꓬ ꓝꓸ ꓟ ꓡꓰ ꓐꓲ ꓫꓴꓽ ꓖꓶˍ ꓥꓳ ꓕꓲ ꓐꓰ ꓖꓳ ꓟ ꓖꓶ ꓧꓪꓸ ꓡꓰˍ ꓟ ꓥ꓿ ꓖꓳ ꓟ ꓑꓶꓸ ꓓꓴ ꓠꓬꓲ ꓔꓲ ꓗꓪ ꓬꓰ-ꓧꓳꓽ ꓪꓴ-ꓢ ꓠꓬ ꓬꓲ ꓑ ꓫꓬꓼ ꓐꓴ ꓠꓯꓸꓼ ꓗꓪ ꓐꓰ ꓠꓲꓹ ꓒꓴ ꓓꓴ ꓟꓶˍ ꓥ ꓐꓰ꓿ ꓮ ꓠꓬ ꓬꓲ ꓑ ꓫꓬꓼ ꓐꓴ ꓐꓯ ꓕꓯ ꓬꓲ ꓑ ꓫꓬꓼ ꓐꓴ ꓥ ꓧꓶꓸ ꓕꓯ ꓗꓪ ꓐꓯ ꓔ ꓟ ꓠꓬ ꓬꓲ-ꓢꓷ-ꓡꓰ ꓑ ꓫꓬꓼ ꓐꓴ ꓥꓳ꓾ ꓬꓲ-ꓢꓷ-ꓡꓰ ꓐꓴ ꓥꓳ꓿ ꓬꓲ-ꓢꓷ-ꓡꓰ ꓐꓴ ꓪꓴ-ꓢ ꓠꓲꓹ ꓡꓶꓽ ꓪꓴ-ꓢ ꓕꓴꓽ ꓪ ꓔꓯ ꓛꓳˍ ꓕꓯ ꓪꓴ-ꓢ ꓥ ꓟꓲ ꓠꓲꓹ ꓒꓴˍ ꓟ꓾ ꓠꓲꓹ ꓒꓴˍ ꓟ ꓑꓶꓸ ꓓꓴ ꓬꓲ ꓥ ꓟꓲ ꓠꓲꓹ ꓒꓴˍ ꓟ ꓟꓶˍ ꓡꓳ꓾ ꓠꓲꓹ ꓒꓴˍ ꓟ ꓪˍ ꓡꓳ ꓐꓯ ꓡꓰ ꓐꓯ ꓥ꓿ ꓖꓳ ꓡꓱ ꓥ ꓟꓲ ꓪꓴ-ꓢ ꓠꓲꓹ ꓡꓶꓽ ꓟꓽ ꓛꓳˍ ꓥꓳ ꓐꓯ ꓠꓬ ꓪꓴ-ꓢ ꓠꓲꓹ ꓒꓴˍ ꓟ ꓪˍ ꓟꓽ ꓪ꓿ ꓮ ꓡꓲ ꓠꓬꓲ ꓬꓲ ꓑ ꓫꓬꓼ ꓐꓴ ꓠꓯꓸꓼ ꓗꓪ ꓬꓲ ꓠꓲꓹ ꓒꓴˍ ꓟ ꓟꓶˍ ꓡꓳ ꓐꓯˍ ꓟ ꓡꓰ ꓐꓰ ꓠꓬꓲꓸ ꓠꓬꓲ ꓣꓳ ꓘꓴ ꓜꓲ ꓞꓳ ꓠꓯꓸꓼ ꓗꓪ ꓥ ꓟꓲ ꓪꓴ-ꓢ ꓠꓲꓹ ꓒꓴˍ ꓟ ꓟꓶˍ ꓡꓳ ꓐꓰ ꓣꓳ ꓐꓴ ꓔꓯ ꓥ ꓟꓲ ꓕꓱ ꓡꓱ ꓐꓯ ꓠꓹ ꓟ ꓣꓳ ꓬꓰ ꓪ ꓥ ꓐꓯ ꓠꓴ ꓟ ꓟꓸ ꓟꓲ ꓕꓱ ꓟ ꓗꓪ ꓐꓰ ꓕꓱ ꓡꓱ ꓡꓳꓸ ꓟꓳˍ ꓥ꓿ ꓖꓳ ꓟ ꓑꓶꓸ ꓓꓴ ꓠꓬꓲ ꓕꓱ ꓗꓪ ꓢꓯꓼ ꓟꓬ ꓝꓸ ꓟ ꓡꓰ ꓐꓲ ꓫꓴꓽ ꓖꓶˍ ꓡꓳ꓾ ꓟꓲ ꓓꓳꓽ ꓖꓶˍ ꓡꓳ ꓐꓯ ꓠꓬ ꓧꓪꓸ ꓡꓰ ꓝꓲ ꓢꓲ ꓠꓬꓲ ꓟꓲ ꓓꓳꓽ꓾ ꓟꓲ ꓓꓳꓽ ꓠꓬ ꓧꓪꓸ ꓡꓰ ꓢꓴ ꓡꓰ ꓟꓲ ꓓꓳꓽ ꓟꓶˍ ꓟ ꓥꓳ꓿ ꓖꓳ ꓟ ꓑꓶꓸ ꓓꓴ ꓠꓬꓲ ꓕꓱ ꓗꓪ ꓐꓯ ꓠꓲꓹ ꓫꓵˍ ꓟ ꓠꓬ ꓪꓴ-ꓢ ꓠꓲꓹ ꓒꓴˍ ꓟ ꓬꓰ-ꓢꓴ ꓠꓬ ꓙꓽ ꓣꓳˍ ꓟ ꓠꓲꓹ ꓟ ꓙꓳ ꓢꓲ ꓔꓯ ꓥ ꓠꓬ ꓙꓽ ꓣꓳ ꓢꓴ ꓔꓯ ꓠꓬ ꓧꓪꓸ ꓡꓰ ꓝꓲ ꓢꓲ ꓠꓬꓲ ꓟꓲ ꓓꓳꓽ ꓖꓶˍ ꓥ꓿ ꓮ ꓡꓲ ꓕꓲ ꓞꓲꓼ ꓕꓲ ꓑ ꓟ ꓢꓯꓼ ꓟꓬ ꓝꓸ ꓟ ꓥ ꓟꓲ ꓥꓳ꓿ ꓢꓯꓼ ꓟꓬ ꓝꓸ ꓟ ꓣꓱꓽ ꓛꓰ ꓥ ꓟꓲ ꓥꓳ꓿ ꓟꓲ ꓓꓳꓽ ꓟꓶˍ ꓡꓳ ꓐꓯ ꓠꓬ ꓪꓴ-ꓢ ꓤ ꓚꓵ ꓢꓪꓸ ꓖꓶˍ ꓥ꓿ ꓪꓴ-ꓢ ꓙꓵꓽ ꓪ ꓮ ꓡꓲ ꓙꓳˍ ꓠꓬ ꓣꓳ ꓔꓯ ꓥ ꓟꓲ ꓬꓲ ꓤ ꓣꓳ ꓠꓬꓲ ꓔꓯ ꓥ ꓟꓲ ꓬꓲ ꓙꓵꓽ ꓪ ꓣꓳ ꓔꓯ ꓖꓶ ꓔ ꓟ ꓥꓳ꓿ ꓮ ꓖꓳ ꓟ ꓑꓶꓸ ꓓꓴ ꓠꓬꓲ ꓟꓴꓽ ꓗꓪ ꓓꓳ 33 ꓕꓱ 18 ꓝꓲꓸ ꓗꓪ ꓠꓬ ꓬꓲ ꓧꓪꓽ ꓟꓬ ꓢꓶꓽ ꓠꓬ ꓬꓲ ꓔꓯ ꓙꓳ ꓒꓴꓽ ꓢꓴ ꓔꓯ ꓡꓳꓸ ꓔꓬ ꓢꓲ ꓬꓲ ꓠꓲꓹ ꓙꓽ ꓟꓬ ꓗꓪ ꓟ ꓔꓯ ꓥꓳ ꓡꓳꓸ ꓢꓴ ꓔꓯ ꓛꓳ ꓔꓬ ꓡꓳ꓿ ꓖꓳ ꓡꓱ ꓠꓬꓲ ꓬꓲꓻ ꓙ ꓔ ꓙ ꓠꓹ ꓟ ꓡꓳꓸ ꓙ ꓠꓹ ꓟ ꓥ ꓡꓳ ꓐꓰ ꓬꓲ ꓟꓸ ꓟꓲ ꓕꓱ ꓡꓱ ꓡꓳꓸ ꓟꓳˍ ꓥ꓿ ꓖꓳ ꓟ ꓑꓶꓸ ꓓꓴ ꓠꓬꓲ ꓐꓹ ꓐ ꓪꓴ-ꓢ ꓠꓬ ꓬꓲ ꓔꓯ ꓙꓳ ꓒꓴꓽ ꓢꓴ ꓔꓯ ꓠꓬ ꓮ ꓕꓯ ꓥ ꓟꓲ ꓡꓳꓸ ꓙ ꓔ ꓙ ꓔꓬ ꓡꓳ ꓐꓯˍ ꓟ ꓥꓳ꓿ ꓬꓲ ꓔꓯ ꓙꓳ ꓒꓴꓽ ꓢꓴ ꓔꓯ ꓡꓳꓸ ꓔꓬ ꓢꓲ ꓐꓯˍ ꓟ ꓥ꓿ ꓬꓲ ꓔꓯ ꓙꓳ ꓒꓴꓽ ꓢꓴ ꓔꓯ ꓠꓬ ꓮ ꓡꓲ ꓗꓪ ꓔꓬ ꓡ ꓐꓯˍ ꓟꓲ ꓙꓲ ꓣꓳ ꓟꓬ ꓑꓬ ꓓꓴ ꓮ ꓡꓲ ꓫꓵꓽ ꓙꓳˍ ꓡ ꓐꓯˍ ꓟꓲ ꓐꓹ ꓐ ꓪꓴ-ꓢ ꓡꓰ ꓣꓳ ꓔꓯ ꓡꓳꓸ ꓙ ꓔ ꓙˍ ꓟ ꓑꓶꓸ ꓓꓴ ꓗꓳꓸ ꓙꓲ ꓝꓲ ꓗꓳꓸ ꓡ ꓟ ꓗꓪ ꓣꓳ ꓮꓽ ꓘꓶꓸ ꓕꓲ ꓟ ꓙꓳˍ ꓥ꓿ ꓬꓲꓻ ꓙꓬ ꓙꓵꓽ ꓡꓳ ꓐꓯˍ ꓕꓯ ꓗꓳꓸ ꓡ ꓟ ꓗꓪ ꓔꓳꓹ ꓜꓳꓽ ꓝꓳ ꓟ ꓑꓶꓸ ꓓꓴ ꓠꓬ ꓥ꓿ ꓕꓲ ꓐꓱ ꓠꓬ ꓶꓻ ꓤ ꓡꓯꓸ ꓮ ꓟꓶ ꓮꓽ ꓘꓶꓸ ꓟꓽ ꓪꓴ꓿ ꓬꓲꓻ ꓙꓬ ꓡꓰ ꓒ ꓓꓽ ꓫꓵꓽ ꓥ꓿ ꓥ ꓠꓬ ꓡꓯꓹ ꓬꓲ ꓫꓵꓽ ꓬꓲ ꓙꓵꓽ ꓧꓳ ꓔꓲ ꓫꓵꓽ ꓡꓰ ꓪꓴꓽ ꓟ ꓟꓬꓽ꓿ ꓮ ꓖꓳ ꓡꓱ ꓠꓬꓲ ꓮ ꓡꓲ ꓫꓵꓽ ꓗꓪ ꓥ ꓟꓲ ꓬꓲ ꓠꓲꓹ ꓙꓽ ꓟꓬ ꓗꓪ ꓟ ꓥ ꓔꓯ ꓬꓲ ꓔꓯ ꓙꓳ ꓒꓴꓽ ꓢꓴ ꓔꓯ ꓬꓲ ꓠꓲꓹ ꓙꓽ ꓟꓬ ꓗꓪ ꓟ ꓝꓮꓲ ꓟꓽ ꓞꓲ ꓬꓲ ꓔꓯ ꓥꓳ ꓡꓳꓸ ꓢꓴ ꓔꓯ ꓠꓬ ꓮ ꓡꓲ ꓛꓳ ꓔꓬ ꓡꓳ꓿ ꓮ ꓣꓳ ꓔꓳ ꓟ ꓒ ꓢ-ꓟꓴ-ꓬꓲ ꓐꓯ ꓟ ꓡꓰ ꓐꓰ ꓪꓴ-ꓢ ꓐꓰ ꓫꓱꓽ ꓡꓳ꓿ ꓐꓯ ꓟ ꓡꓰ ꓐꓰ ꓪꓴ-ꓢ ꓥ ꓟꓲ ꓣꓳ ꓔꓯ ꓛꓳ ꓔꓬ ꓥ ꓔꓯ ꓣꓳ ꓐꓰ ꓔꓬ ꓟ ꓑꓶꓸ ꓓꓴ ꓮꓸ ꓫꓵ ꓗꓪ ꓥ ꓟꓲ ꓓꓵꓽ ꓙ ꓞꓲ ꓟꓽ ꓛꓵ ꓐꓯ ꓟ ꓥ꓾ ꓙꓳ ꓟꓽ ꓛꓵ ꓐꓯ ꓟ꓿ ꓮ ꓡꓲ ꓠꓬꓲ ꓘꓶꓽ ꓕꓲ ꓘꓶꓽ ꓗꓪ ꓠꓬ ꓒꓲ-ꓡꓲ-ꓒꓲ ꓕꓳ 2 ꓕꓱ 13 ꓝꓲꓸ ꓗꓪ ꓕꓱ ꓡꓱ ꓐꓯ ꓦ꓾ ꓪꓴ-ꓢ ꓠꓲꓹ ꓒꓴˍ ꓟ ꓔꓯ ꓠꓲꓹ ꓫꓵ ꓢꓴ ꓬꓰ ꓐ ꓡ ꓡꓳ ꓐꓯ ꓦ ꓗꓪ ꓔꓯ ꓐꓯ ꓪꓴ-ꓢ ꓠꓲꓹ ꓒꓴˍ ꓟ ꓔꓯ ꓠꓲꓹ ꓟꓲ ꓠꓲꓹ ꓫꓵ ꓢꓲ ꓬꓰˍ ꓟꓲ ꓬꓰ ꓐ ꓡ ꓝꓲ ꓠꓹ ꓟ ꓠꓴ ꓪꓽ ꓠꓯꓸꓼ ꓗꓪ ꓢꓯꓼ ꓕꓴ ꓢꓴ ꓠꓬ ꓪꓴ-ꓢ ꓬꓲ ꓥꓳ ꓔꓯ꓿ ꓮ ꓠꓲ ꓬꓲ ꓠꓲꓹ ꓫꓵ ꓢꓴ ꓛꓳ ꓠꓲꓹ ꓫꓵ ꓢꓴ ꓥ ꓪꓴ-ꓢ ꓠꓲꓹ ꓡꓶꓽ ꓔꓯ ꓖꓼ ꓠꓲꓹ ꓫꓵ ꓢꓴ ꓪꓴ-ꓢ ꓠꓲꓹ ꓡꓶꓽ ꓬꓲ ꓠꓲꓹ ꓫꓵ ꓢꓴ ꓔꓯ ꓠꓬ ꓬꓲ ꓐ ꓡ ꓝꓲ ꓠꓹ ꓟ ꓪꓴ-ꓢ ꓡꓰ ꓢꓯꓼ ꓪ ꓧꓳꓽ ꓖꓶˍ ꓥ ꓙꓳ꓿ ꓪꓴ-ꓢ ꓗꓪ ꓐꓰ ꓬꓲ ꓐ ꓡ ꓝꓲ ꓫꓵ ꓣꓳ ꓥ ꓟꓲ ꓠꓲꓹ ꓫꓵˍ ꓟ ꓥ ꓬꓲ ꓠꓲꓹ ꓫꓵˍ ꓟ ꓥ ꓬꓲ ꓫꓪ ꓟ ꓠꓲꓹ ꓟ ꓙꓳ ꓪ꓿ ꓕꓲ ꓧꓪ ꓧꓪ ꓣꓳ ꓕꓱ ꓡꓱ ꓟꓽ ꓙꓳˍ ꓥ꓿ ꓕꓲ ꓧꓪ ꓧꓪ ꓣꓳ ꓪꓴ-ꓢ ꓐꓯ ꓘꓶ ꓗꓪ ꓐꓯˍ ꓟ ꓡꓰ ꓐꓰ ꓣꓳ ꓮꓽ ꓘꓶꓸ ꓟꓽ ꓬꓲ ꓫꓪ ꓟ ꓖꓶ ꓙꓳˍ꓾ ꓟꓽ ꓬꓲ ꓪ ꓟ ꓖꓶ ꓙꓳˍ꓾ ꓟꓽ ꓛꓳ ꓪ ꓟ ꓖꓶ ꓙꓳˍ꓿ ꓮ ꓠꓬꓲ ꓕꓲ ꓗꓪ ꓪꓴ-ꓢ ꓠꓲꓹ ꓒꓴˍ ꓟ ꓔꓯ ꓚꓵ ꓚꓵ ꓠꓴ ꓠꓲꓹ ꓫꓵ ꓥꓳ ꓐꓯ ꓠꓬ ꓬꓲ ꓐ ꓡ ꓠꓹ ꓟ ꓠꓬ ꓪꓴ-ꓢ ꓗꓪ ꓐꓰ ꓐ ꓡ ꓬꓲ ꓠꓹ ꓟ ꓥ ꓛꓳ ꓠꓹ ꓟ ꓠꓴ ꓠꓲꓹ ꓟ ꓗꓪ ꓙꓳˍ ꓥꓳ ꓐꓯ ꓠꓬ ꓣꓳ ꓔꓯ ꓪꓴ-ꓢ ꓡꓰ ꓔ ꓙꓽ ꓢꓲ ꓠꓬꓲ ꓬꓲ ꓐ ꓡ ꓝꓲˍ ꓐꓯ ꓓꓳ ꓟ ꓖꓳ ꓟ ꓑꓳꓸ ꓠꓴ ꓠꓬꓲ ꓠꓬꓲꓸ ꓠꓬꓲ ꓣꓳ ꓪꓴ-ꓢ ꓠꓲꓹ ꓒꓴˍ ꓟ ꓠꓲꓹ ꓡꓶꓽ ꓔꓯ ꓛꓳ ꓠꓲꓹ ꓫꓵˍ ꓟ ꓠꓲꓹ ꓟ ꓙꓳ ꓪ ꓥ꓿ ꓬꓲ ꓤ ꓬꓲ ꓠꓲ ꓐꓴ ꓮ ꓡꓲ ꓕꓲ ꓥ ꓟꓲ ꓖꓳ ꓡꓱ ꓙꓳ ꓟ ꓥꓳ꓿ ꓮ ꓡꓲ ꓠꓬꓲ ꓬꓳ-ꓦ ꓔꓴ 15 ꓕꓱ 5 ꓝꓲꓸ ꓗꓪ ꓠꓬ ꓕꓱ ꓡꓱ ꓐꓯ ꓠꓴ ꓪꓽ ꓥꓪ ꓔꓯ ꓟꓽ ꓠꓳꓽ ꓞꓹ ꓠꓬ ꓠꓴ ꓪꓽ ꓮꓸ ꓫꓵˍ ꓟꓲ ꓬꓰ ꓟꓽ ꓐ ꓡ꓿ ꓠꓳꓽ ꓞꓹ ꓠꓬ ꓬꓰ ꓐ ꓡ ꓥꓳ꓿ ꓮ ꓕꓯ ꓮ ꓠꓬꓲ ꓣꓳ ꓠꓲꓹ ꓒꓴˍ ꓟ ꓬꓰ ꓐ ꓡ ꓟ ꓥ ꓠꓬ ꓕꓱ ꓗꓪ ꓠꓬ ꓢꓷꓸ ꓢꓶꓽ ꓔꓯ ꓟꓳꓸ ꓥ ꓟꓲ ꓖꓳ ꓡꓱ ꓐꓯˍ ꓥꓳ ꓟ ꓬꓲ ꓢꓶꓽ ꓓꓱꓼˍ ꓟ ꓔꓯ ꓟꓳꓸ ꓥ ꓟꓲ ꓖꓳ ꓡꓱ ꓥꓳ꓿ ꓖꓳ ꓡꓱ ꓠꓬꓲ ꓣꓳ ꓬꓰ ꓐ ꓡ ꓟ ꓚꓱꓹ ꓔꓯ ꓐꓱ ꓫꓵꓽ ꓥꓳ ꓕꓱ ꓟ ꓖꓳ ꓟ ꓑꓶꓸ ꓠꓴ ꓕꓱ ꓗꓪ ꓠꓴ ꓪꓽ ꓥꓪ ꓔꓯ ꓟꓽ ꓠꓳꓽ ꓞꓹ ꓠꓬ ꓠꓴ ꓪꓽ ꓮꓸ ꓫꓵˍ ꓟꓲ ꓬꓰ ꓟꓽ ꓐ ꓡ ꓥꓳ꓿ ꓠꓳꓽ ꓞꓹ ꓠꓬ ꓚꓵ ꓚꓵ ꓬꓰ ꓐ ꓡ ꓡꓳ ꓐꓰ ꓖꓳ ꓡꓱ ꓥꓳ꓿ ꓠꓬꓲꓸ ꓠꓬꓲ ꓪꓴ-ꓢ ꓔꓯ ꓙꓳ ꓒꓵꓽ ꓢꓴ ꓕꓲ ꓣꓳ ꓠꓬ ꓮ ꓡꓲ ꓥ ꓟꓲ ꓪꓴ-ꓢ ꓔꓯ ꓠꓳꓽ ꓞꓹ ꓢꓴ ꓥ ꓢꓲ ꓣꓳ ꓬꓰˍ ꓟ ꓫꓵꓽ ꓗꓪ ꓥ ꓟꓲ ꓬꓰ ꓐ ꓡ ꓥꓳ꓿ ꓮꓽ ꓟ ꓡꓰ ꓣꓳ ꓔꓯ ꓔ ꓙ꓾ ꓮꓽ ꓟ ꓡꓰ ꓣꓳ ꓔꓯ ꓢꓯꓼ ꓪꓽ ꓖꓶˍ꓾ ꓐꓹ ꓐ ꓪꓴ-ꓢ ꓗꓪ ꓐꓰ ꓣꓳ ꓔꓯ ꓢꓯꓼ ꓪꓽ ꓖꓶˍ꓿ ꓣꓳ ꓚꓲ ꓛꓬ ꓗꓪ ꓐꓰ ꓠꓬ ꓬꓰ ꓟꓽ ꓐ ꓡ꓾ ꓢꓯꓸ ꓟꓲ ꓢꓯꓸ ꓔꓬ ꓟꓽ ꓐ ꓡ꓿ ꓪꓴ-ꓢ ꓗꓪ ꓐꓰ ꓡꓰ ꓣꓳ ꓢꓯꓸ ꓔꓬ ꓐ ꓡ꓾ ꓪꓴ-ꓢ ꓗꓪ ꓐꓰ ꓡꓰ ꓣꓳ ꓬꓰ ꓐ ꓡ꓿ ꓖꓳ ꓟ ꓑꓳꓸ ꓠꓴ ꓣꓳ ꓠꓲꓹ ꓟ ꓗꓪ ꓠꓲꓹ ꓫꓵˍ ꓟ ꓬꓰ ꓠꓲꓹ ꓫꓵˍ ꓟ ꓠꓲꓹ ꓟ ꓠꓬ ꓙꓳ ꓠꓽ ꓔ ꓐꓷ ꓥ ꓡꓯ ꓐꓯˍ ꓟ ꓠꓲꓹ ꓟ ꓙꓳ ꓪ ꓥ ꓐꓯˍ ꓟ ꓟꓸ ꓟꓲ ꓕꓱ ꓟ ꓗꓪ ꓐꓰ ꓕꓱ ꓡꓱ ꓡꓳꓸ ꓟꓳˍ ꓥ꓿ ꓖꓳ ꓟ ꓑꓳꓸ ꓠꓴ ꓣꓳ ꓠꓬ ꓮ ꓕꓯˍ ꓟꓲ ꓙꓳ ꓒꓵꓽ ꓢꓴ ꓠꓬ ꓪꓴ-ꓢ ꓔꓯ ꓠꓳꓽ ꓞꓹ ꓢꓴ꓾ ꓪꓴ-ꓢ ꓔꓯ ꓝꓸ ꓞꓹ ꓢꓴ ꓥꓳ ꓐꓯˍ ꓟ ꓕꓲ ꓗꓪ ꓐꓰ ꓕꓱ ꓡꓱ ꓡꓳꓸ ꓟꓳˍ ꓥ꓿ 2 ꓘꓳ-ꓡꓲ-ꓕꓴ ꯊꓳ ꓶ 3 ꓕꓱ 5 ꓝꓲꓸ ꓗꓪ ꓠꓬ ꓥꓪ ꓠꓴꓽ ꓚꓲꓸ ꓛꓬ ꓗꓪ ꓐꓰ ꓮꓸ ꓫꓵ ꓬꓰ ꓐ ꓡ ꓘꓴꓽˍ ꓟ ꓟꓽ ꓚ꓿ ꓝꓲ ꓓꓴ ꓒꓳ-ꓡꓳ ꓠꓲꓹ ꓐꓯˍ ꓟ ꓘꓴꓽ ꓠꓯꓸꓼ ꓗꓪ ꓥ꓾ ꓥꓪ ꓠꓴꓽ ꓐ ꓡ ꓟ ꓮꓽ ꓙꓵ ꓠꓽ ꓪꓴ-ꓢ ꓗꓪ ꓐꓰˍ ꓡꓰ ꓥꓳ꓿ ꓪꓴ-ꓢ ꓠꓲꓹ ꓒꓴˍ ꓟ ꓗꓪ ꓞꓳ ꓙꓳ ꓐ ꓡ ꓟ ꓬꓰ ꓐ ꓡ ꓟ ꓮꓽ ꓙꓵ ꓪꓴ-ꓢ ꓗꓪ ꓐꓰ ꓥꓳ ꓐꓰ ꓕꓽ ꓟꓲ ꓡꓰ ꓝꓲ꓿ ꓔ ꓝꓲ ꓓꓴ ꓒꓳ-ꓡꓳ ꓥ ꓟꓲ ꓮ ꓡꓲ ꓐꓰ ꓢꓷꓸ ꓙ ꓟꓳ ꓙ ꓔ ꓐꓯ ꓠꓬ ꓥꓪ ꓠꓴꓽ ꓚꓲꓸ ꓛꓬ ꓗꓪ ꓐꓰ ꓠꓬ ꓮꓸ ꓫꓵˍ ꓟꓲ ꓬꓰ ꓐ ꓡ ꓘꓴꓽˍ ꓟ ꓥꓪ ꓠꓴꓽ ꓟꓽ ꓚ꓿ ꓣꓳ ꓡꓳꓹ ꓥꓳ ꓐꓯ ꓠꓬ ꓟꓽ ꓚꓬꓹ ꓥ꓿ ꓖꓳ ꓟ ꓑꓶꓸ ꓓꓴ ꓠꓬꓲ ꓣꓳ ꓐ ꓡ ꓟ ꓮꓽ ꓙꓵ ꓠꓽ ꓪꓴ-ꓢ ꓗꓪ ꓐꓰ ꓥꓳ ꓐꓰ ꓮ ꓕꓯˍ ꓟꓲ ꓣꓳ ꓟꓷꓽ ꓠꓷꓹ ꓗꓪ ꓐꓰ ꓥ ꓟꓲ ꓣꓷꓠ ꓠꓽ ꓔ꓿ ꓣꓳ ꓬꓰ ꓐ ꓡ ꓟ ꓣꓳ ꓚꓴꓽ ꓬꓲꓹ ꓗꓪ ꓐꓰ ꓬꓰ ꓐ ꓡ ꓟ ꓥ ꓟꓽ ꓙꓳ꓿ ꓚꓴꓽ ꓬꓲꓹ ꓢꓷꓸ ꓠꓲꓹ ꓮꓽ ꓚꓵ ꓓꓴꓽ ꓙꓽ ꓗꓴˍ ꓟ ꓓꓴꓽ ꓙꓽ ꓚꓱꓹ ꓮꓽ ꓙꓵ ꓐꓹ ꓐ ꓪꓴ-ꓢ ꓗꓪ ꓐꓰ ꓣꓳ ꓔꓯ ꓖꓶ ꓔ ꓟ ꓗꓪ ꓖꓶ ꓔ ꓟ ꓑꓶꓸ ꓓꓴ ꓖꓳ ꓟ ꓗꓪ ꓐꓰ ꓣꓳ ꓬꓰ ꓐ ꓡ ꓫꓵꓽ ꓥꓳ꓿ ꓪꓴ-ꓢ ꓡꓰ ꓣꓳ ꓔꓯ ꓚꓱꓹ ꓖꓳ ꓟꓳꓸ ꓖꓶˍ ꓟ ꓗꓪ ꓐꓰ ꓣꓳ ꓬꓰ ꓐ ꓡ ꓟ ꓥ꓿ ꓮ ꓡꓲ ꓝꓲ ꓓꓴ ꓒꓳ-ꓡꓳ ꓔꓯ ꓘꓶꓸ ꓛꓲ ꓶꓼ ꓓꓳ ꓫꓱꓹ ꓓꓳ ꓟꓸ ꓟ ꓘꓴ ꓜꓲ ꓞꓳ ꓔꓶˍ ꓟ ꓥ꓿ ꓶꓼ ꓓꓳ ꓫꓱꓹ ꓓꓳ ꓬꓲ ꓫꓵꓽ ꓬꓲ ꓙꓲꓽ ꓗꓪ ꓙꓲ-ꓣꓳ ꓟꓬ ꓑꓬ ꓓꓴ ꓬꓰ ꓙꓬ ꓗꓪ ꓟꓽ ꓐꓯ ꓬꓲ ꓔꓯ ꓕꓳ ꓗꓪ ꓕꓳ ꓦꓲ ꓗꓪ ꓐꓱˍ ꓟ ꓓꓶꓽ ꓠꓲ ꓔꓲꓸ ꓠꓲ ꓬꓰˍ ꓟ ꓟꓽ ꓐꓯ꓿ ꓮ ꓡꓲ ꓫꓵꓽ ꓗꓪ ꓥ ꓟꓲ ꓬꓲ ꓜꓲꓽ ꓧꓪꓸ ꓡꓰ ꓐ ꓡ ꓟ ꓬꓲ ꓬꓰ ꓐ ꓡ ꓟ ꓪꓴ-ꓢ ꓠꓲꓹ ꓒꓴˍ ꓟ ꓮ ꓕꓯˍ ꓟꓲ ꓖꓳ ꓟ ꓔꓯ ꓬꓲ ꓓꓵꓽ ꓙꓽ ꓢꓲ ꓠꓲ ꓬꓲˍ ꓟꓲ ꓬꓰ ꓠꓲꓹ ꓫꓵˍ ꓟ ꓑꓶꓸ ꓓꓴ ꓪꓴ-ꓢ ꓗꓪ ꓐꓰ ꓬꓲ ꓔꓯ ꓔ ꓙ ꓬꓰ ꓙ ꓢꓲ ꓮ ꓡꓲ ꓗꓪ ꓚꓳꓸ ꓥ ꓟꓲ ꓬꓲ ꓔꓯ ꓡꓲ ꓙꓰ ꓝꓲ ꓧꓪꓸ ꓡꓰ ꓝꓲ꓿ ꓖꓳ ꓟ ꓑꓶꓸ ꓓꓴ ꓠꓬꓲ ꓕꓱ ꓗꓪ ꓠꓬꓲꓸ ꓠꓬꓲ ꓣꓳ ꓞꓳ ꓙꓳ ꓐ ꓡ ꓟ ꓐꓰ ꓣꓳ ꓪꓴ-ꓢ ꓠꓲꓹ ꓡꓶꓽ ꓛꓳ ꓐ ꓡ ꓟ ꓮꓽ ꓚꓵ ꓕꓱ ꓟ ꓥ ꓟꓲ ꓪꓴ-ꓢ ꓗꓪ ꓐꓰ ꓥꓳ ꓐꓯˍ ꓟ ꓥ ꓟꓲ ꓣꓳ ꓥ ꓟꓲ ꓕꓽ ꓟꓲ ꓡꓰ ꓝꓲ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓡꓳ꓿ ꓝꓮꓲ ꓢ ꓘꓶꓽ ꓕꓲ ꓘꓶꓽ ꓗꓪ ꓠꓬ 1 ꓢ-ꓟꓴ-ꓬꓲ ꓕꓳ ꓶ 15 ꓕꓱ 21 22 ꓝꓲꓸ ꓗꓪ ꓛꓲ ꓠꓻ ꓡꓳꓸ ꓢꓴ ꓔꓯ ꓪꓴ-ꓢ ꓠꓲꓹ ꓒꓴˍ ꓡꓳ ꓥꓳ꓿ ꓮ ꓠꓯ ꓥꓳ ꓗꓪ ꓐꓯ ꓛꓲ ꓡ ꓔꓯ ꓪ ꓔꓲ ꓢꓳ ꓡꓳ ꓔꓯ ꓐꓯ ꓖꓶˍ ꓟ ꓐꓯ ꓘꓶꓽ ꓥꓳ ꓖꓳ ꓟ꓿ ꓬꓲ ꓠꓬ ꓮ-ꓟꓷ-ꓡꓷ-ꓘꓷ ꓡ ꓞꓳ ꓔꓯ ꓓꓶꓽ ꓡꓯꓽ ꓘꓳˍ ꓕꓯ ꓬꓲ ꓧꓪ ꓪꓴ-ꓢ ꓬꓲ ꓕꓵꓼ ꓪ ꓠꓬ ꓥꓳ ꓮꓽ ꓙꓵ ꓡꓱꓸꓼ ꓔꓯ ꓡꓰ ꓐꓯ ꓛꓴ ꓞꓰꓻ ꓡꓰ ꓝꓲ ꓐꓰ ꓮꓽ ꓚꓵ ꓢꓰꓼ ꓩꓴ ꓠ ꓗꓹ ꓕꓲ ꓟ ꓥ ꓟꓲ ꓕꓽ ꓝꓲ ꓔ ꓬꓲ ꓛꓴ ꓞꓰꓻ ꓡꓰ ꓝꓲ ꓐꓯ ꓠꓴ ꓟ ꓥ꓿ ꓫꓬꓼ ꓐꓰ ꓟꓶ ꓡꓰ ꓝꓲ ꓪꓴ-ꓢ ꓐꓯ ꓘꓶ ꓪꓴ-ꓢ ꓕꓵꓼ ꓪ ꓬꓲ ꓔꓯ ꓕꓱ ꓡꓱ ꓖꓶ ꓔ ꓪ ꓫꓵ꓿ ꓖꓳ ꓡꓱ ꓥ ꓟꓲ ꓬꓲ ꓠꓬ ꓮꓸ ꓓꓲꓽ ꓙꓲˍ ꓟ ꓮꓸ ꓠꓬꓲꓽ ꓮ ꓣꓳ ꓔꓯ ꓮ ꓡꓲ ꓬꓰ ꓐꓯ ꓡꓴꓽ ꓔꓯꓹ ꓡ ꓡꓳ꓾ ꓝꓲ ꓔ ꓡꓳ꓿ ꓖꓳ ꓟ ꓑꓶꓸ ꓓꓴ ꓔꓲ ꓒ ꓢ-ꓟꓴ-ꓬꓲ ꓡ ꓢꓲ ꓠꓬꓲ ꓢꓳ-ꓡꓳ ꓔꓯ ꓒꓳꓹ ꓖꓶˍ ꓟ ꓘꓴꓽ ꓠꓯꓸꓼ ꓗꓪ ꓬꓰ-ꓧꓳ-ꓧꓪ ꓠꓬ ꓠꓻ ꓡꓳꓸˍ ꓟ ꓕꓯꓽ ꓢꓲ ꓢꓰꓼ ꓔꓲ ꓓꓴˍ ꓐꓰ ꓛꓳ ꓔꓲ ꓓꓴ ꓔꓯ ꓠꓲꓹ ꓒꓴˍ ꓡꓳ꓿ ꓠꓴ ꓓꓵꓽ ꓙˍ ꓡ꓿ ꓠꓻ ꓡꓳꓸˍ ꓟ ꓠꓬ ꓢꓰꓼ ꓔꓲ ꓓꓴ ꓕꓯꓽ ꓢꓲ ꓙꓵꓽˍ ꓡꓳ꓿ ꓠ ꓠꓹ ꓟ ꓠꓬ ꓮ ꓣꓳ ꓑꓸ ꓞꓶ ꓕꓯꓽ ꓢꓲ ꓒꓵꓽˍ ꓡꓳ꓿ ꓮ ꓖꓳ ꓠꓬꓲ ꓫꓬꓹ ꓧꓪ ꓤ ꓐꓴ ꓔꓯ ꓗꓪ ꓢꓰꓼ ꓔꓲ ꓓꓴ ꓕꓯꓽ ꓢꓲ ꓥ ꓠꓬ ꓮ ꓡꓲ ꓥ ꓟꓲ ꓠꓻ ꓡꓳꓸˍ ꓟ ꓒꓵꓽ ꓛꓳˍ ꓟ ꓠ ꓠꓹ ꓟ ꓕꓱ ꓟ ꓪꓴ-ꓢ ꓟꓲꓽ ꓙꓬ ꓗꓪ ꓠꓽ ꓒꓵꓽ ꓓꓰ ꓡꓰˍ ꓟ ꓥ ꓐ꓿ ꓪꓴ-ꓢ ꓥ ꓟꓲ ꓮꓽ ꓘꓶꓸ ꓠꓲꓹ ꓒꓴ ꓮꓽ ꓘꓶꓸ ꓠꓲꓹ ꓘꓪ ꓫꓵ ꓥꓳ꓿ ꓪꓴ-ꓢ ꓮꓽ ꓘꓶꓸ ꓘꓳ ꓣꓴˍ ꓟ ꓥ ꓐꓷ ꓐꓯˍ ꓟ ꓟꓸ ꓟꓲ ꓕꓱ ꓟ ꓗꓪ ꓐꓰ ꓕꓱ ꓡꓱ ꓡꓳꓸ ꓟꓳˍ ꓥ꓿ ꓖꓳ ꓟ ꓑꓶꓸ ꓓꓴ ꓠꓬꓲ ꓢꓲ ꓬꓰ ꓕꓳ ꓗꓪ ꓠꓬꓲꓸ ꓠꓬꓲ ꓣꓳ ꓬꓲ ꓤ ꓬꓲ ꓠꓵ ꓐꓴ ꓔꓯ ꓕꓱ ꓟꓬ ꓫꓵꓽ ꓠꓬ ꓬꓰ ꓓꓻˍ ꓥ ꓥꓳ꓿ ꓕꓱ ꓟꓬ ꓫꓵꓽ ꓠꓬ ꓬꓰ ꓟꓽ ꓓ꓿ ꓕꓱ ꓡꓱ ꓫꓵꓽ ꓠꓬ ꓬꓰ ꓟꓽ ꓓ꓿ ꓢꓲ ꓬꓰ ꓕꓳ ꓗꓪ ꓐꓰ ꓣꓳ ꓔꓯ ꓕꓱ ꓡꓱ ꓟꓸ ꓖꓶ ꓔ꓿ ꓠꓬꓲꓸ ꓠꓬꓲ ꓣꓳ ꓖꓳ ꓡꓱ ꓥ ꓟꓲ ꓣꓳ ꓕꓲ ꓟꓲ ꓠꓯ ꓡꓱꓸꓼ ꓗꓪ ꓟꓲ ꓠꓯ ꓡ ꓞꓳ ꓔꓯ ꓟꓲ ꓠꓯ ꓗꓪ ꓢꓯꓸ ꓔꓬ ꓢꓴ ꓔꓯ ꓣꓳ ꓡꓳꓸ ꓠꓬꓲˍ ꓕꓯ ꓪꓴ-ꓢ ꓕꓵꓼ ꓪ ꓔꓯ ꓪꓴ-ꓢ ꓐꓯ ꓘꓶ ꓔꓯ ꓡꓳꓼ ꓗꓷ ꓔ ꓢꓲ ꓚꓲ ꓛꓬ ꓠꓲꓹ ꓫꓵˍ ꓟ ꓚꓲ ꓛꓬ ꓠꓲꓹ ꓡꓶꓽ ꓔꓯ ꓥꓳ꓾ ꓚꓲ ꓛꓬ ꓠꓲꓹ ꓒꓴˍ ꓟ ꓔꓯ ꓥꓳ ꓧꓪ ꓙꓰˍ ꓟ ꓟꓬꓽ ꓥ꓿ ꓫꓬꓹ ꓧꓪ ꓤ ꓐꓴ ꓮ ꓠꓬꓲ ꓣꓳ ꓥ ꓟꓲ ꓕꓱ ꓡꓱ ꓟꓽ ꓗꓷ ꓡꓰ ꓠꓹ ꓟ ꓡꓯꓼ ꓫꓵ ꓕꓱ ꓡꓱ ꓪꓴ-ꓢ ꓐꓯ ꓘꓶ ꓗꓪ ꓐꓰ ꓬꓲ ꓠꓬꓲꓸ ꓖꓶ ꓡꓯꓽ ꓘꓳ ꓡꓯꓽ ꓘꓳˍ ꓟ ꓥ ꓪ꓿ ꓖꓳ ꓟ ꓑꓶꓸ ꓓꓴ ꓠꓬꓲ ꓣꓳ ꓢꓰꓼ ꓔꓲ ꓓꓴ ꓥꓳ ꓔꓲ ꓓꓴ ꓔꓲ ꓖꓶˍ ꓟ ꓬꓲ ꓫꓵꓹ ꓙꓰ ꓖꓶ ꓟꓽ ꓙꓲ ꓠꓬ ꓟꓽ ꓐꓯ ꓟ ꓥꓳ꓿ ꓠꓻ ꓡꓳꓸˍ ꓟ ꓗꓪ ꓐꓰ ꓒꓵꓽ ꓛꓳˍ ꓟ ꓗꓪ ꓐꓰ ꓥꓳ ꓬꓲ ꓕꓵꓼ ꓪ ꓔꓯ ꓣꓳ ꓔꓱꓹ ꓔꓱꓹꓼ ꓐꓰ ꓛꓳ ꓔꓬ ꓟ ꓗꓪ ꓐꓰ ꓠꓴ ꓔꓲ ꓖꓶ ꓡꓲꓸ ꓖꓶˍ ꓥꓳ ꓐꓯ ꓥꓳ ꓐꓯ ꓠꓬ ꓪꓴ-ꓢ ꓠꓲꓹ ꓒꓴ ꓓꓴ ꓔꓲ ꓥꓳ꓿ ꓖꓳ ꓐꓳ ꓠꓻ ꓡꓳꓸˍ ꓟ ꓟꓲ ꓕꓯ ꓙꓳˍ ꓟ ꓕꓲ ꓗꓪ ꓕꓲ ꓟ ꓗꓪ ꓐꓰ ꓣꓳ ꓕꓱ ꓡꓱ ꓡꓳꓸ ꓟꓳˍ ꓥ꓿ ꓖꓳ ꓟ ꓑꓶꓸ ꓓꓴ ꓠꓬꓲ ꓠꓬꓲꓸ ꓠꓬꓲ ꓣꓳ ꓮ ꓡꓲ ꓕꓲ ꓣꓳ ꓥ ꓟꓲ ꓮ ꓕꓯ ꓟꓶ ꓕꓯ ꓣꓳ ꓪꓴ-ꓢ ꓐꓯ ꓘꓶ ꓣꓳ ꓟꓸ ꓒ ꓠꓲ ꓥ ꓟꓲ ꓮ ꓟꓬ ꓫꓵ ꓮ ꓟꓬ ꓜꓲ ꓥ ꓕꓯ ꓟꓬ ꓘꓳ ꓛꓲ ꓣꓳ ꓔꓯ ꓟꓸ ꓖꓶ ꓡꓳ꓿ ꓕꓱ ꓟ ꓣꓳ ꓘꓴ ꓜꓲ ꓞꓳ ꓐꓴ ꓬꓲ ꓢꓲ ꓤ ꓐꓴ ꓦ ꓗꓪ ꓮ ꓕꓯ ꓟꓲ ꓮ ꓡꓲ ꓐꓯ ꓧꓪꓸ ꓛꓲ ꓠꓹ ꓟ ꓦ ꓗꓪ ꓮ ꓕꓯ ꓟꓲ ꓙꓽ ꓖꓶ ꓗꓴꓸ ꓠꓹ ꓟ ꓥꓳ ꓠꓲꓹ ꓟ ꓡꓶꓸ ꓗꓴꓸ ꓠꓹ ꓟ ꓟꓽ ꓙꓲˍ ꓟ ꓔꓯ ꓢꓷꓸ ꓡꓰ ꓝꓲ ꓠꓹ ꓟ ꓪꓴ-ꓢ ꓐꓯ ꓘꓶ ꓗꓪ ꓐꓰ ꓣꓳ ꓔꓯ ꓮ ꓕꓯ ꓟꓲ ꓕꓱ ꓡꓱ ꓑ ꓙꓽ ꓝꓲˍ ꓟ ꓕꓱ ꓟ ꓠꓽ ꓮꓽ ꓘꓶꓸ ꓒꓵꓽˍ ꓟ ꓥ꓿ ꓣꓳ ꓮꓽ ꓘꓶꓸ ꓫꓸ ꓟꓳ ꓐꓳ ꓟꓳ ꓐꓯ ꓪꓳ ꓫꓵ ꓣꓳ ꓕꓲ ꓧꓪꓹ ꓧꓪꓹ ꓟꓲ ꓡꓲ ꓗꓷ ꓡ ꓐꓯˍ ꓟꓲ ꓪꓴ-ꓢ ꓐꓯ ꓘꓶ ꓗꓪ ꓟꓲ ꓟꓽ ꓠꓽ ꓠ ꓬꓲ ꓠꓬꓲꓸ ꓖꓶˍ ꓟ ꓗꓪ ꓐꓰ ꓣꓳ ꓦ ꓗꓪ ꓧꓪꓸ ꓛꓲ ꓓꓴ ꓥꓳ꓿ ꓥꓪ ꓕꓱ ꓕꓲ ꓜꓲꓽ ꓟ ꓕꓱ ꓕꓲ ꓫꓵꓽ ꓟ ꓟꓽ ꓬꓲꓼ ꓪꓸ ꓢꓲꓽ ꓐꓷ꓿ ꓮ ꓠꓯ ꓥꓪ ꓕꓱ ꓟ ꓔꓯ ꓞꓰꓻ ꓡꓰˍ ꓐꓷ꓿ ꓪꓴ-ꓢ ꓐꓯ ꓘꓶ ꓗꓪ ꓐꓰ ꓣꓳ ꓑ ꓙꓽˍ ꓕꓯ ꓣꓳ ꓠꓲꓹ ꓟ ꓗꓪ ꓕꓱ ꓡꓱ ꓧꓪꓸ ꓛꓲ ꓓꓴ ꓙꓳˍ꓿ ꓣꓳ ꓔꓯ ꓗꓸ ꓬꓯꓼ ꓡ ꓕꓯ ꓠꓲꓹ ꓟ ꓦꓶ ꓓꓴ ꓟꓽ ꓥ꓾ ꓠꓲꓹ ꓢꓲꓽ ꓓꓴ ꓟꓽ ꓥ꓾ ꓠꓲꓹ ꓟ ꓡꓶꓸ ꓓꓴ ꓪ ꓜꓲ ꓮ ꓡꓲ ꓐꓯ ꓪꓴ-ꓢ ꓔꓯ ꓪ ꓜꓲ ꓕꓱ ꓡꓰ ꓓꓴ꓾ ꓪꓴ-ꓢ ꓠꓲꓹ ꓡꓶꓽ ꓔꓯ ꓪ ꓜꓲ ꓢꓷꓸ ꓡꓰ ꓓꓴ꓾ ꓪꓴ-ꓢ ꓠꓲꓹ ꓡꓶꓽ ꓔꓯ ꓪ ꓜꓲ ꓮ ꓡꓲ ꓐꓯ ꓢꓷꓸ ꓡꓰ ꓢꓲ ꓠꓬꓲ ꓛꓳ ꓐ ꓡ ꓠꓹ ꓟ ꓥ ꓪ ꓫꓵ꓿ ꓮ ꓖꓳ ꓟ ꓑꓳꓸ ꓠꓬꓲ ꓠꓬꓲ ꓣꓳ ꓠ ꓠꓹ ꓟ ꓠ ꓡꓳꓸ ꓟ ꓕꓱ ꓟ ꓥ ꓟꓲ ꓮꓽ ꓘꓶꓸ ꓣꓳ ꓚꓬꓹ ꓟ ꓥꓳ꓿ ꓟꓲ ꓘꓶꓽ ꓕꓳ ꓶ ꓗꓪ ꓛꓳꓼ ꓕꓱ ꓫꓵꓽ ꓝꓲꓸ ꓦꓰꓼ ꓝꓲꓸ ꓗꓪ ꓖꓶ ꓙꓳˍ꓿ ꓪꓴ-ꓢ ꓐꓰ ꓙꓻ ꓡꓯꓽ ꓘꓳˍ ꓟ ꓔꓯ ꓠꓵˍ ꓡꓳ꓿ ꓥ ꓠꓬ ꓠꓲꓹ ꓒꓴˍ ꓡꓳ꓿ ꓪꓴ-ꓢ ꓐꓰ ꓙꓻ ꓡꓯꓽ ꓘꓳˍ ꓟ ꓔꓯ ꓮꓽ ꓘꓶꓸ ꓪꓴ-ꓢ ꓠꓲꓹ ꓒꓴˍ ꓟ ꓥ ꓐꓷ꓿ ꓪꓴ-ꓢ ꓐꓰ ꓙꓻ ꓡꓯꓽ ꓘꓳˍ ꓟ ꓐꓯ ꓕꓯ ꓠꓬ ꓪꓴ-ꓢ ꓐꓱ ꓶ ꓬꓲ ꓙꓲꓹ ꓖꓶˍ ꓟ ꓟꓲ ꓥꓳ꓿ ꓪꓴ-ꓢ ꓐꓱ ꓶ ꓬꓲ ꓙꓲꓹ ꓖꓶˍ ꓟ ꓣꓳ ꓕꓲ ꓧꓪꓹ ꓕꓲ ꓧꓪꓹ ꓬꓲ ꓙꓲꓹ ꓖꓶ ꓟꓽ ꓪ꓿ ꓥꓪ ꓚꓲ ꓛꓬ ꓖꓶ ꓖꓳ ꓡꓱ ꓔꓳꓹ ꓜꓳꓽˍ ꓥꓳ꓿ ꓟꓲꓽ ꓑꓶꓸ ꓬꓲ ꓫꓵꓽ ꓬꓲ ꓙꓲꓽ ꓟꓬꓽ ꓡ ꓕꓯ ꓕꓲ ꓫꓵꓽ ꓕꓲ ꓠꓬꓲ ꓗꓪ ꓕꓲ ꓫꓵꓽ ꓬꓰ ꓗꓷ ꓥꓳ ꓐꓯ ꓥꓳ ꓐꓯ ꓠꓬ ꓮ ꓡꓲ ꓥ ꓟꓲ ꓪꓴ-ꓢ ꓔꓯ ꓟꓳꓸ ꓬꓲ ꓙꓲꓹ ꓖꓶˍ ꓟ ꓥ ꓟꓸ ꓟꓲ ꓵˍ ꓟ ꓔꓯ ꓟꓳꓸ ꓬꓲ ꓙꓲꓹ ꓟꓽ ꓪꓴꓸ ꓫꓵꓽ ꓖꓶ ꓮꓽ ꓟꓬꓹ ꓙꓳ ꓡꓰ꓿ ꓖꓳ ꓡꓱ ꓠꓬꓲ ꓟꓬꓽ ꓠꓬꓲ ꓟ ꓠꓽ ꓪꓴ-ꓢ ꓐꓰ ꓙꓻ ꓡꓯꓽ ꓘꓳˍ ꓟ ꓕꓱ ꓟ ꓮꓽ ꓘꓶꓸ ꓣꓳ ꓚꓬꓹ ꓐꓷ꓿ ꓪꓴ-ꓢ ꓔꓯ ꓘꓴ ꓗꓪ ꓟ꓾ ꓪꓴ-ꓢ ꓟꓬꓱ ꓔꓯ ꓞꓷꓹ ꓗꓪ ꓟ꓾ ꓪꓴ-ꓢ ꓔꓯ ꓶꓼ ꓓꓰꓽ ꓪꓽ ꓘꓴ ꓗꓪ ꓟ ꓮꓽ ꓙꓵ ꓠꓬ꓾ ꓪꓴ-ꓢ ꓔꓯ ꓫꓱꓸ ꓖꓶˍ ꓟ ꓮꓽ ꓙꓵ ꓠꓬ꓾ ꓪꓴ-ꓢ ꓔꓯ ꓙꓻ ꓡꓯꓽ ꓘꓳˍ ꓟ ꓥꓳ꓿ ꓣꓳ ꓪꓴꓸ ꓓꓴ ꓕꓱ ꓙꓲꓹ ꓗꓪ ꓥ꓾ ꓥ ꓠꓬ ꓪꓽ ꓘꓴ ꓦꓲ ꓗꓪ꓾ ꓪꓽ ꓘꓴ ꓬꓲ ꓙꓲꓹ ꓗꓪ ꓡꓰ ꓟꓽ ꓥ ꓥ꓿ ꓣꓳ ꓕꓲ ꓟ ꓔꓵꓸ ꓔꓬ ꓕꓯ ꓥ ꓟꓲ ꓫꓱꓸ ꓖꓶ ꓠ ꓪꓽ ꓘꓴ ꓠ ꓶꓼ ꓓꓰꓽ ꓠ ꓙꓻ ꓡꓯꓽ ꓘꓳ ꓠ ꓮ ꓕꓯˍ ꓟꓲ ꓕꓱ ꓡꓱ ꓬꓰ ꓢꓴ ꓔꓯ ꓠꓬ ꓪꓴ-ꓢ ꓠꓲꓹ ꓒꓴˍ ꓡꓳ꓿ ꓕꓱ ꓗꓪ ꓕꓱ ꓡꓱ ꓐꓯ ꓮ ꓣꓳ ꓬꓲ ꓔꓴ ꓬꓲ ꓟꓶꓽ ꓘꓹ ꓔꓲ ꓖꓶ ꓡ ꓟ ꓔꓯ ꓠꓲꓹ ꓒꓴˍ ꓡ꓿ ꓮꓽ ꓛꓬ ꓞꓷꓹ ꓠꓯ ꓬꓲ ꓠꓯ ꓬꓲ ꓡꓰ ꓐꓰ ꓔꓲ ꓖꓶ ꓡ ꓟ ꓔꓯ ꓠꓲꓹ ꓫꓵˍ ꓡ꓿ ꓛꓬꓻ ꓖꓴ ꓥꓳꓽ ꓖꓴ ꓑꓶꓸ ꓓꓴ ꓥꓪ ꓜꓽ ꓪꓴꓽ ꓔꓲ ꓖꓶ ꓠꓯꓹ ꓡ꓿ ꓕꓱ ꓟꓬ ꓫꓵꓽ ꓔꓯ ꓬꓲ ꓧꓪ ꓔꓬ ꓟ ꓟꓽ ꓥ꓿ ꓕꓱ ꓗꓪ ꓥ ꓟꓲ ꓪꓴ-ꓢ ꓔꓯ ꓙꓻ ꓡꓯꓽ ꓘꓳˍ ꓟ ꓘꓴꓽ ꓠꓯꓸꓼ ꓗꓪ ꓔꓲ ꓖꓶˍ ꓟ ꓘꓴꓽ ꓠꓯꓸꓼ ꓗꓪ ꓮ ꓣꓳ ꓬꓲ ꓔꓴ ꓟ ꓥ ꓔꓲ ꓖꓶ ꓮꓽ ꓛꓬ ꓞꓲ ꓠꓯ ꓬꓲ ꓡꓰ ꓐꓰ ꓔꓲ ꓖꓶˍ ꓟ ꓥꓳ꓿ ꓔꓯ ꓥ ꓠꓬ ꓬꓲ ꓛꓬꓻ ꓖꓴ ꓥꓳꓽ ꓖꓴ ꓑꓶꓸ ꓓꓴ ꓔꓯ ꓬꓲ ꓜꓽ ꓪꓴꓽ ꓔꓲ ꓖꓶ ꓔꓲ ꓖꓶˍ ꓟ ꓕꓱ ꓟꓬ ꓫꓵꓽ ꓔꓯ ꓬꓲ ꓧꓪꓽ ꓪꓴ-ꓢ ꓧꓪ ꓟ ꓟꓽ ꓥ ꓐꓯˍ ꓟ꓿ ꓬꓲ ꓔꓯ ꓙꓻ ꓡꓯꓽ ꓘꓳˍ ꓟ ꓪꓴ-ꓢ ꓠꓵˍ ꓟ ꓪꓴ-ꓢ ꓠꓲꓹ ꓒꓴˍ ꓟ ꓮꓸ ꓫꓵ ꓥ ꓟ ꓕꓱ ꓪ ꓓꓰ ꓐꓯ꓿ ꓬꓲ ꓣꓳ ꓔꓯ ꓬꓲ ꓝꓲ ꓠꓲꓹ ꓫꓵˍ ꓟ ꓬꓲ ꓠꓲꓹ ꓒꓴˍ ꓟ ꓠꓬ ꓔꓯ ꓚꓳ ꓐꓳ ꓡꓯꓼ ꓫꓵ ꓣꓳ ꓡꓳꓸ ꓠꓬ ꓔꓯ ꓙꓲˍ ꓟ ꓬꓰˍ ꓟ ꓔꓱꓹ ꓜꓳꓽˍ ꓟ ꓬꓰˍ ꓟ ꓠꓲꓹ ꓠꓵ ꓫꓱꓸ ꓤˍ ꓟ ꓙꓻ ꓣꓳꓽˍ ꓟ ꓠꓲꓹ ꓟ ꓡꓰ ꓪꓴ-ꓢ ꓐꓰ ꓙꓻ ꓡꓯꓽ ꓘꓳˍ ꓟ ꓕꓱ ꓟꓬ ꓫꓵꓽ ꓔꓯ ꓠꓵˍ ꓡꓳ ꓠꓲꓹ ꓒꓴˍ ꓡꓳ꓿ ꓙꓲˍ ꓟ ꓬꓰˍ ꓟ ꓥ ꓔꓱꓹ ꓜꓳꓽˍ ꓟ ꓬꓰˍ ꓟ ꓠꓲꓹ ꓠꓵ ꓫꓱꓸ ꓤˍ ꓟ ꓠꓲꓹ ꓠꓵ ꓫꓱꓸ ꓤˍ ꓟ ꓙꓻ ꓣꓳꓽˍ ꓟ ꓠꓲꓹ ꓟ ꓗꓪ ꓐꓰ ꓪꓴ-ꓢ ꓐꓰ ꓙꓻ ꓡꓯꓽ ꓘꓳˍ ꓟ ꓠꓬꓲꓸ ꓠꓬꓲ ꓪꓴ-ꓢ ꓡꓰ ꓫꓱꓸ ꓖꓶˍ ꓟ ꓘꓴꓽ ꓠꓯꓸꓼ ꓗꓪ ꓮꓽ ꓟꓬꓹ ꓚꓱꓹ ꓮꓽ ꓟꓬꓹ ꓫꓵꓽ ꓡꓳꓸ ꓟꓴˍ꓿ ꓕꓲ ꓟꓲ ꓠꓯ ꓡꓱꓸꓼ ꓗꓪ ꓟꓶ ꓣꓴ ꓚꓳꓸ ꓗꓪ ꓣꓴ ꓕꓳꓸ ꓗꓪ ꓥ ꓟꓲ ꓖꓴ ꓡꓰ ꓥꓳ꓿ ꓥꓳ ꓪꓴ-ꓢ ꓶꓼ ꓓꓳ ꓫꓱꓹ ꓓꓳ ꓚ ꓢꓴ ꓪꓴ-ꓢ ꓐꓯ ꓘꓶꓽ ꓚ ꓖꓶ ꓡ ꓢꓴ ꓗꓪ ꓐꓰ ꓣꓳ ꓪꓴ-ꓢ ꓐꓯ ꓘꓶꓽ ꓔꓯ ꓟꓽ ꓔꓯ ꓠꓬꓲ ꓠꓬꓲ ꓟꓽ ꓚ ꓠꓬꓲ ꓠꓬꓲ ꓥ꓿ ꓮ ꓟꓯ ꓐꓯ ꓟ ꓡꓰ ꓮ ꓟꓬ ꓧꓪꓹ ꓛꓲ ꓣꓳ ꓐꓯ ꓗꓷ ꓡꓰ ꓟꓽ ꓢꓷ꓿ ꓕꓱ ꓟ ꓶꓻ ꓓꓵꓽ ꓧꓪꓹ ꓕꓲ ꓧꓪꓹ ꓣꓳ ꓓꓴꓽ ꓙꓽ ꓠꓬꓲ ꓓꓴ ꓙꓳˍ ꓐ꓿ ꓮ ꓡꓲ ꓫꓵꓽ ꓐꓯ ꓘꓶꓽ ꓚ ꓖꓶ ꓡ ꓐꓯˍ ꓟꓲ ꓒꓬꓱꓼ ꓡ ꓝꓲ ꓒꓬꓱꓼ ꓡ ꓝꓲ ꓐꓯˍ ꓟ ꓥ꓿ ꓮ ꓖꓳ ꓡꓱ ꓠꓬꓲ ꓕꓱ ꓡꓱ ꓫꓵꓽ ꓔꓯ ꓥ ꓟꓲ ꓣꓳ ꓟꓽ ꓠꓽ ꓠ ꓕꓱ ꓡꓱ ꓟꓲ ꓠꓬꓲ ꓠ ꓔꓳꓸ ꓫꓵꓽ ꓧꓪꓸ ꓛꓲ ꓠ ꓔꓳꓸ ꓫꓵꓽ ꓥ ꓐꓷ ꓐꓯˍ ꓟ ꓥ ꓟꓲ ꓟꓸ ꓟꓲ ꓕꓱ ꓟ ꓗꓪ ꓐꓰ ꓕꓱ ꓡꓱ ꓡꓳꓸ ꓟꓳˍ꓿ ꓟꓬꓽ ꓠꓬꓲ ꓠꓬ ꓠꓴ ꓪꓴ-ꓢ ꓐꓯ ꓘꓶ ꓮ ꓟꓬ ꓛꓲ ꓑ ꓙꓽˍ ꓡ ꓐꓯˍ ꓟꓲ ꓪꓴ-ꓢ ꓢꓲ ꓫꓬ ꓕꓳ ꓕꓲ ꓕꓲ ꓑꓶ ꓡꓯ ꓜꓯꓻ ꓠꓬꓲ ꓔꓯ ꓠꓬꓲ ꓠꓽ ꓔ ꓟꓲ ꓠꓬꓲ ꓠꓽ ꓔ ꓵ ꓠꓬꓲ ꓠꓽ ꓔ꓿ ꓖꓳ ꓟ ꓑꓶꓸ ꓓꓴ ꓣꓳ ꓠꓬ ꓙꓲˍ ꓟ ꓬꓰˍ ꓟ ꓔꓱꓹˍ ꓟ ꓬꓰˍ ꓟ ꓠꓲꓹ ꓠꓴ ꓡꓯꓽ ꓘꓳˍ ꓟ ꓥ ꓫꓱꓸ ꓤˍ ꓟ ꓙꓻ ꓣꓳˍ ꓟ ꓠꓲꓹ ꓟ ꓗꓪ ꓐꓰ ꓠꓴ ꓮ ꓟꓬ ꓛꓲ ꓐ ꓡ ꓠꓴ ꓐꓳ ꓶ ꓮ ꓟꓬ ꓛꓲ ꓙꓳˍ ꓠꓴ ꓮ ꓟꓬ ꓛꓲ ꓙꓵꓽ ꓪ ꓙꓳˍ ꓡ ꓐꓯˍ ꓟꓲ ꓢꓴ ꓡꓰ ꓠꓴ ꓔꓯ ꓟꓲ ꓓꓳꓽ ꓮ ꓟꓬ ꓛꓲ ꓛꓲ ꓔꓴˍ ꓡ ꓐꓯˍ ꓟꓲ ꓪꓴ-ꓢ ꓟꓲꓽ ꓙꓬ ꓗꓪ ꓠꓬ ꓠꓸ ꓑ ꓕꓲ ꓟ ꓠꓬ ꓙꓻ ꓣꓳˍ ꓟ ꓠꓲꓹ ꓟ ꓵˍ ꓟ ꓠꓲꓹ ꓟ ꓙꓳ ꓢꓴ ꓔꓯ ꓠꓬ ꓪꓴ-ꓢ ꓠꓲꓹ ꓒꓴˍ ꓡꓳ꓾ ꓪꓴ-ꓢ ꓠꓲꓹ ꓠꓵˍ ꓡꓳ꓿ ꓟꓸ ꓟꓲ ꓕꓱ ꓟ ꓗꓪ ꓐꓰ ꓣꓳ ꓔꓯ ꓕꓱ ꓡꓰ ꓠꓬꓲꓸ ꓖꓶ ꓓꓴ ꓢꓳ ꓣꓳ ꓓꓴ ꓙꓳˍ ꓥ꓿ ꓬꓲ ꓚꓰꓸ ꓪꓴꓸ ꓓꓴ 5 ꓕꓱ 21 ꓝꓲꓸ ꓗꓪ ꓐꓰ 24 ꓝꓲꓸ ꓗꓪ ꓠꓬ ꓬꓲꓼ ꓠꓽ ꓟꓸ ꓟꓲ ꓙꓳˍ ꓥꓳ꓿ ꓣꓳ ꓮꓽ ꓙꓵ ꓢꓴ ꓵ ꓔꓬ ꓟ ꓚꓬꓹ ꓪ ꓟ ꓟꓸ ꓟꓲ ꓥꓳ ꓥ꓿ ꓬꓲꓼ ꓠꓽ ꓠꓬ ꓪꓴ-ꓢ ꓐꓰ ꓙꓻ ꓡꓯꓽ ꓘꓳˍ ꓟ ꓮ ꓟꓬ ꓦꓬꓼ ꓘꓳꓼ ꓐꓯ꓾ ꓮ ꓟꓬ ꓦ ꓘꓳꓼ ꓐꓯ꓾ 300 ꓘꓳꓼ ꓕꓱ 300 ꓘꓳꓼ ꓫꓱꓽ ꓗꓷ ꓡ ꓐꓯˍ ꓟꓲ ꓪꓴ-ꓢ ꓬꓲ ꓔꓯ ꓮꓽ ꓘꓶꓸ ꓠꓲꓹ ꓒꓴˍ ꓐꓯˍ ꓟ꓾ ꓪꓴ-ꓢ ꓟꓽ ꓠꓲꓹ ꓒꓴˍ ꓟ ꓟꓽ ꓬꓲꓼ ꓐꓯˍ ꓟ꓿ ꓣꓳ ꓠꓬ 300 ꓘꓳꓼ ꓔ ꓐꓯ ꓢꓲ ꓥ 60 ꓘꓳꓼ ꓙꓳ ꓢꓴ ꓠꓬ 60 ꓘꓳꓼ ꓫꓱꓽˍ ꓥꓳ꓿ 30 ꓘꓳꓼ ꓙꓳ ꓢꓴ ꓠꓬ 30 ꓘꓳꓼ ꓥ ꓪꓴ-ꓢ ꓟꓲ ꓕꓯ ꓗꓪ ꓥ 70 ꓘꓳꓼ ꓐꓯ ꓠꓬ 70 ꓘꓳꓼ ꓥꓳ ꓔꓯ꓿ ꓮ ꓡꓲ ꓠꓬꓲ ꓬꓲꓼ ꓠꓽ ꓠꓬ ꓪꓴ-ꓢ ꓐꓰ ꓙꓻ ꓡꓯꓽ ꓘꓳˍ ꓟ 300 ꓘꓳꓼ ꓙꓻ ꓡꓯꓽ ꓘꓳ ꓗꓷꓳ꓿ ꓪꓴ-ꓢ ꓬꓲ ꓔꓯ ꓠꓲꓹ ꓒꓴˍ ꓡꓳ꓿ ꓖꓳ ꓡꓱ ꓢꓲ ꓠꓬ ꓮ ꓡꓲ ꓐꓯ ꓟꓽ ꓫꓵ ꓫꓵ ꓮ ꓡꓲ ꓗꓷ ꓡꓰ ꓐꓯ ꓛꓲ ꓓꓯ ꓙꓰꓳ꓿ ꓮ ꓟꓯ꓿ ꓮ ꓔꓯ ꓠꓲꓹ ꓘꓪ ꓫꓵ ꓓꓴ ꓥꓳ ꓟ ꓠꓻ ꓜꓲꓽ ꓟꓽ ꓛꓲ ꓥ ꓫꓸ ꓙꓵ ꓮ ꓡꓲ ꓐꓯ ꓫꓸ ꓙꓵˍ ꓟ ꓬꓲ ꓫꓵꓹ ꓙꓰ ꓜꓲꓽ ꓟꓽ ꓛꓲ ꓡꓰꓳ꓿ ꓕꓱ ꓡꓱ ꓫꓵꓽ ꓮꓽ ꓠꓱ ꓟ ꓥ ꓙꓲ ꓠꓲꓹ ꓙꓳ ꓢꓴ ꓮꓽ ꓠꓱ ꓟ ꓒꓵꓽ ꓒ ꓐꓴ ꓔꓯ ꓣꓳ ꓥ ꓟꓲ ꓡꓯꓼ ꓫꓵ ꓡꓯꓼ ꓫꓵ ꓔꓯ ꓢꓳ ꓢꓲ ꓠꓬꓲ ꓕꓯ ꓪꓴ-ꓢ ꓠꓲꓹ ꓒꓴˍ ꓟ ꓚꓱꓹ ꓗꓪ ꓟꓬꓽ ꓠꓬꓲ ꓟꓬꓽ ꓠꓬꓲ ꓣꓳ ꓬꓲ ꓠꓹ ꓟ ꓕꓲ ꓡꓰ ꓠꓹ ꓟ ꓖꓳ ꓡꓱ ꓢꓯꓼ ꓕꓴ ꓓꓴ ꓬꓰ ꓡꓯ ꓐꓰ ꓕꓲ ꓡꓰ ꓪꓴꓸ ꓡꓯꓽ ꓘꓳ ꓠꓬꓲ ꓫꓬ꓿ ꓮ ꓡꓲ ꓠꓬꓲ ꓔꓲ ꓗꓪ ꓦꓲ-ꓐꓬꓱ ꓕꓳ 11 ꓕꓱ 5 ꓝꓲꓸ ꓗꓪ ꓥ ꓟꓲ ꓬꓲ ꓠꓹ ꓔꓯ ꓟꓳꓻ ꓡꓰ ꓐꓯ ꓬꓲ ꓙꓵꓻ ꓠꓲꓹ ꓡꓰ ꓪꓴ-ꓢ ꓔꓯ ꓠꓲꓹ ꓒꓴ ꓡꓰ ꓝꓲˍ ꓡꓳ ꓐꓯˍ ꓡꓳ꓿ ꓮ ꓟꓯ꓿ ꓬꓲ ꓙꓵꓻ ꓠꓲꓹ ꓗꓪ ꓐꓰ ꓪꓴ-ꓢ ꓔꓯ ꓠꓲꓹ ꓒꓴ ꓡꓰ ꓝꓲˍ ꓡꓳ꓿ ꓠꓬꓲꓸ ꓠꓬꓲ ꓣꓳ ꓙꓵꓻ ꓠꓲꓹ ꓗꓪ ꓐꓰ ꓥ ꓟꓲ ꓪꓴ-ꓢ ꓔꓯ ꓠꓲꓹ ꓒꓴ ꓡꓰ ꓝꓲ ꓡꓯ꓿ ꓮ ꓡꓲ ꓫꓵꓽ ꓦꓬꓼ ꓠꓬꓲ ꓗꓳꓸ ꓡ ꓐꓯˍ ꓟꓲ꓾ ꓮ ꓡꓲ ꓫꓵꓽ ꓣꓳ ꓔꓳꓹ ꓜꓳꓽ ꓡ ꓐꓯˍ ꓟꓲ꓾ ꓙꓲ ꓣꓳ ꓟꓬ ꓑꓬ ꓓꓴ ꓮ ꓡꓲ ꓫꓵꓽ ꓔꓳꓹ ꓜꓳꓽ ꓡ ꓐꓯˍ ꓟꓲ꓾ ꓣꓳ ꓙꓲ ꓠꓲꓹ ꓕꓽ ꓐꓬ ꓡꓰ ꓝꓲ꓿ ꓙꓲ ꓠꓲꓹ ꓕꓲ ꓟ ꓮꓽ ꓘꓶꓸ ꓣꓳ ꓚꓬ꓿ ꓮ-ꓐ-ꓡ-ꓦ ꓐꓴ ꓖꓶ ꓖꓳ ꓡꓱ ꓥꓳ꓾ ꓠꓳ-ꓪ ꓐꓴ ꓖꓶ ꓖꓳ ꓡꓱ ꓥꓳ꓾ ꓙꓲ ꓠꓲꓹ ꓗꓪ ꓐꓰ ꓬꓰ ꓕꓯ ꓮꓸ ꓫꓵ ꓗꓪ ꓥ ꓟꓲ ꓧꓪꓸ ꓡꓰˍ ꓟ ꓪꓴ-ꓢ ꓡꓰ ꓬꓲ ꓪꓽ ꓔꓯ ꓚꓬꓴ ꓙˍ ꓟ ꓥ ꓕꓯ ꓪꓴ-ꓢ ꓠꓲꓹ ꓒꓴˍ ꓟ ꓘꓴꓽ ꓠꓯꓸꓼ ꓗꓪ ꓞꓳ ꓙꓳ ꓗꓷˍ ꓟ ꓥꓳ꓿ ꓣꓳ ꓥ ꓟꓲ ꓕꓱ ꓡꓱ ꓔꓯ ꓢꓳ ꓠꓽ ꓔ ꓟ ꓣꓳ ꓕꓱ ꓡꓱ ꓢꓳ ꓣꓳ ꓓꓻˍ ꓟ ꓥ ꓪ꓿ ꓝꓮꓲ ꓕꓱ ꓟ ꓟꓴꓽ ꓗꓪ ꓕꓳ 69 ꓕꓱ 30 ꓐꓰ 31 ꓝꓲꓸ ꓗꓪ ꓐꓰ 31 ꓝꓲꓸ ꓗꓪ ꓫꓱꓸ ꓖꓶ ꓓꓳꓻ ꓟꓴ ꓢꓴ ꓔꓯ ꓪꓴ-ꓢ ꓠꓲꓹ ꓒꓴˍ ꓡꓳ꓿ ꓥꓪ ꓠꓬ ꓟꓴꓽ ꓖꓪ ꓖꓪ ꓢꓲ ꓪꓴ-ꓢ ꓔꓯ ꓫꓱꓸ ꓖꓶˍ ꓥꓳ꓿ ꓫꓸ ꓟꓳˍ ꓟ ꓡꓰ ꓬꓲ ꓔꓯ ꓓꓳꓻ ꓟꓴ ꓖꓶˍ ꓥꓳ꓿ ꓕꓱ ꓡꓱ ꓫꓵꓽ ꓬꓰ-ꓢꓴ ꓠꓬ ꓮꓸ ꓠꓬꓲꓽ ꓮꓸ ꓠꓬꓲꓽ ꓑꓸ ꓔꓲꓸ ꓖꓶˍ ꓟ ꓢꓶꓸ ꓟꓽ ꓞꓲ ꓬꓲ ꓪꓴꓽ ꓧꓪꓽ ꓠꓲꓹ ꓒꓴˍ ꓥꓳ ꓐꓯˍ ꓡꓳ꓿ ꓮ ꓠꓯ ꓢꓯꓹ ꓔꓳ ꓗꓪ ꓫꓬꓹ ꓫꓬꓹ ꓐꓰ ꓓꓵ ꓕꓲ ꓡꓰ ꓟꓸ ꓖꓶ꓿ ꓫꓱꓸ ꓖꓶ ꓓꓳꓻ ꓟꓴˍ ꓟ ꓪꓴ-ꓢ ꓔꓯ ꓫꓱꓸ ꓖꓶˍ ꓟ ꓪꓴ-ꓢ ꓔꓯ ꓓꓳꓻ ꓟꓴˍ ꓟ ꓕꓱ ꓟ ꓠꓽ ꓪꓴ-ꓢ ꓠꓲꓹ ꓒꓴ ꓓꓴ ꓔꓬ ꓐꓳ ꓔꓯ꓿ ꓮ ꓠꓬꓲ ꓕꓲ ꓧꓪꓹ ꓕꓲ ꓧꓪꓹ ꓣꓳ ꓪꓽ ꓘꓴ ꓠꓬꓲ ꓗꓪ ꓡ ꓕꓯ ꓣꓳ ꓬꓲ ꓪꓴꓸ ꓥ ꓣꓳ ꓪꓴ-ꓢ ꓔꓯ ꓫꓱꓸ ꓖꓶˍ ꓟ ꓗꓪ ꓠꓬꓲꓽ ꓢ ꓡꓲ ꓚꓱꓹ ꓥꓪꓽ ꓚꓱꓹ ꓛꓲ ꓕꓱ ꓡꓱ ꓫꓱꓸ ꓖꓶˍ ꓟ ꓕꓱ ꓟ ꓥ ꓟꓲ ꓕꓲ ꓧꓪꓹ ꓧꓪ ꓠꓬ ꓣꓳ ꓕꓱ ꓡꓱ ꓓꓴꓽ ꓙꓽ꓿ ꓮ ꓠꓯ ꓔꓲ ꓤ ꓖꓪ ꓟꓬꓽ ꓡꓰꓳ ꓳ ꓧꓶ ꓠꓲ ꓣꓳ ꓕꓲ ꓧꓪꓹ ꓧꓪ ꓥ ꓢꓯꓼ ꓐꓽˍ ꓕꓯ ꓠꓻ ꓤ ꓒꓬꓽ ꓕꓽ ꓔꓳꓹ ꓜꓳꓽˍ ꓕꓯ ꓥꓳ꓿ ꓮꓽ ꓘꓶꓸ ꓢꓯꓼ ꓦ ꓟꓽ ꓘꓴˍ ꓕꓯ ꓕꓲ ꓧꓪꓹ ꓧꓪ ꓠꓲꓹ ꓟ ꓗꓪ ꓓꓴꓽ ꓙꓽ ꓛꓵˍ ꓟꓽ ꓛꓵˍ꓾ ꓓꓴꓽ ꓙꓽ ꓛꓵˍ ꓡꓳ꓿ ꓮ ꓔꓲ ꓤ ꓖꓪ ꓠꓬꓽ ꓜꓲꓼ ꓪꓴ-ꓢ ꓔꓯ ꓫꓱꓸ ꓖꓶˍ ꓟ ꓕꓱ ꓟ ꓠꓬ ꓫꓱꓸ ꓖꓶ ꓮ ꓕꓯˍ ꓟꓲ ꓫꓱꓸ ꓖꓶ ꓟꓽ ꓡꓳ꓿ ꓡ ꓛꓱ ꓙꓱ ꓢꓴ ꓥ ꓙꓳ ꓢꓴ ꓥ ꓔ ꓑꓳꓸ ꓡꓰ ꓐꓯˍ ꓬꓲ ꓔꓯ ꓫꓱꓸ ꓖꓶ꓿ ꓞꓲ ꓝꓲꓸ ꓙꓳ ꓢꓴ ꓥ ꓔ ꓑꓳꓸ ꓞꓲ ꓝꓲꓸ ꓖꓶ ꓢꓯꓼ ꓡꓰ ꓐꓯˍ ꓬꓲ ꓔꓯ ꓪꓴꓸ ꓡꓱ ꓕꓲ ꓬꓲ ꓔꓯ ꓶꓼ ꓓꓰꓼ ꓪꓽ ꓘꓴ꓿ ꓖꓳ ꓟ ꓑꓳꓸ ꓠꓴ ꓠꓬꓲ ꓮꓸ ꓠꓬꓲꓽˍ ꓐꓰ ꓮꓸ ꓠꓬꓲꓽ ꓑꓸ ꓕꓯ ꓔꓲ ꓖꓶˍ ꓟ ꓢꓶꓸ ꓟꓽ ꓞꓲ ꓬꓲ ꓧꓪꓽ ꓠꓲꓹ ꓒꓴˍ ꓥ ꓐꓰ꓿ ꓖꓳ ꓡꓱ ꓠꓬꓲ ꓢꓲ ꓬꓰ ꓔꓳ ꓗꓪ ꓔꓲ ꓓꓴ ꓔꓲ ꓖꓶˍ ꓟ ꓬꓲ ꓫꓵꓹ ꓙꓰ ꓕꓯ ꓪꓴ-ꓢ ꓟꓽ ꓠꓴ ꓠꓽ ꓟꓽ ꓐꓯ ꓐꓴ ꓥ꓿ ꓔꓲ ꓓꓴ ꓔꓯ ꓟꓳꓸ ꓥ ꓟꓲ ꓬꓲ ꓫꓴꓽ ꓣꓱꓽ ꓔꓯ ꓟꓸ ꓖꓶ ꓔ ꓟ ꓙꓳˍ ꓢꓰ ꓕꓳ ꓗꓪ ꓪꓴ-ꓢ ꓐꓯ ꓘꓶꓽ ꓗꓪ ꓥ ꓘꓶꓽ ꓫꓵꓽ ꓡꓳ ꓗꓪ ꓟꓬꓽ ꓟꓬꓹ ꓫꓵꓽ ꓖꓳ ꓡꓱ ꓙꓳˍ꓿ ꓖꓳ ꓡꓱ ꓥ ꓟꓲ ꓐꓯ ꓠꓲꓹ ꓫꓵˍ ꓟ ꓕꓱ ꓟ ꓠꓬ ꓠꓴ ꓙꓽ ꓣꓳˍ ꓟ ꓗꓪ ꓐꓰ ꓠꓴ ꓙꓲ ꓠꓲꓹ ꓙꓳˍ ꓟ ꓗꓪ ꓐꓰ ꓪꓴ-ꓢ ꓠꓲꓹ ꓒꓴˍ ꓟ ꓠꓯꓸ ꓘꓴꓽ ꓗꓪ ꓔꓬ ꓢꓲ ꓬꓲ ꓔꓯ ꓫꓱꓸ ꓖꓶˍ ꓥꓳ ꓐꓯ ꓥꓳ ꓐꓯ ꓠꓬ ꓖꓳ ꓮꓸ ꓠꓬꓲ ꓑꓸ ꓮꓸ ꓠꓬꓲ ꓔꓲ ꓖꓶˍ ꓟ ꓢꓶꓸ ꓟꓽ ꓞꓲ ꓪꓴ-ꓢ ꓠꓲꓹ ꓒꓴˍ ꓥ ꓐꓰ ꓐꓯ ꓠꓲꓹ ꓫꓵˍ ꓟ ꓠꓬ ꓠꓴ ꓔꓱꓹ ꓔꓱꓹꓼ ꓫꓱꓸ ꓖꓶˍ ꓟꓲ ꓓꓳꓽ ꓧꓪ ꓟ ꓗꓪ ꓐꓰ ꓟꓽ ꓥ꓾ ꓥꓪ ꓢꓯꓼ ꓙꓲˍ ꓟ ꓗꓪ ꓐꓰ ꓟꓽ ꓥ꓾ ꓐ ꓡ ꓟ ꓗꓪ ꓐꓰ ꓟꓽ ꓥ꓿ ꓙꓲ ꓠꓲꓹ ꓗꓪ ꓐꓰ ꓥꓳ ꓪꓴ-ꓢ ꓔꓯ ꓙꓳ ꓒꓴˍ ꓟ ꓗꓪ ꓐꓰ ꓬꓲ ꓔꓯ ꓫꓱꓸ ꓖꓶˍ ꓟ ꓥ ꓪ꓿ ꓠꓲꓹ ꓟ ꓘꓴꓽ ꓗꓪ ꓐꓰ ꓠꓲꓹ ꓟ ꓓꓵꓽ ꓓꓵ ꓐꓯ ꓥꓳ ꓟꓽ ꓥ꓿ ꓠꓲꓹ ꓟ ꓓꓵꓽ ꓓꓵ ꓫꓱꓸ ꓖꓶˍ ꓟ ꓔꓯ ꓪꓴ-ꓢ ꓠꓲꓹ ꓒꓴˍ ꓟ ꓥ ꓐꓰ ꓕꓱ ꓣꓳ ꓕꓱ ꓡꓰ ꓡꓳꓸ ꓟꓳˍ ꓥ꓿ ꓮ ꓝꓮꓲ ꓕꓲ ꓟ ꓙꓵꓽ ꓗ ꓐꓯ ꓟꓸ ꓕꓳ 6 ꓕꓱ 25 ꓝꓲꓸ ꓗꓪ ꓕꓱ ꓡꓱ ꓐꓯˍ꓿ ꓬꓲ ꓧꓪꓽ ꓪꓴ-ꓢ ꓕꓵꓼ ꓪ ꓔꓯ ꓣꓳ ꓦ ꓡꓱ ꓐꓳ ꓐꓳ ꓒꓵꓽ ꓛꓳˍ ꓠꓬ ꓬꓲ ꓠꓽ ꓣꓳ ꓔꓯ ꓠꓲꓹ ꓒꓴˍ ꓥꓳ꓿ ꓮ ꓗꓪ ꓖꓶ ꓫꓬꓼ ꓫꓬꓼ ꓕꓱ ꓡꓱ ꓟꓳꓸ ꓖꓶ ꓦ ꓥ꓿ ꓙꓵꓽ ꓗ ꓐꓯ ꓟꓸ ꓕꓳ 6 ꓕꓱ 25 ꓝꓲꓸ ꓗꓪ ꓬꓲ ꓧꓪꓽ ꓕꓵꓼ ꓪ ꓔꓯ ꓣꓳ ꓦ ꓡꓱ ꓐꓳ ꓐꓳ ꓒꓵꓽ ꓛꓳˍ ꓠꓬ ꓬꓲ ꓠꓽ ꓣꓳ ꓔꓯ ꓮ ꓡꓲ ꓐꓯ ꓠꓲꓹ ꓒꓴˍ ꓡꓳ꓿ ꓙꓵꓽ ꓗ 17, 19 ꓘꓴ ꓠꓯꓸꓼ ꓗꓪ ꓕꓲ ꓫꓵꓽ ꓟꓽ ꓛꓳ ꓥ ꓟꓲ ꓬꓲ ꓐꓲ ꓡꓰ ꓬꓲ ꓟꓽ ꓐꓲ ꓡꓰ ꓟꓽ ꓐꓲ ꓡꓰ꓿ ꓖꓳ ꓟ ꓐꓳ ꓠꓴ ꓠꓬꓲ ꓮ ꓕꓱ ꓡꓱ ꓛꓲ ꓠꓽ ꓠ ꓮꓸ ꓫꓵ ꓟꓽ ꓘꓳ ꓓꓴ꓾ ꓳ ꓕꓱ ꓡꓱ ꓛꓲ ꓠꓽ ꓮꓸ ꓫꓵ ꓟꓽ ꓘꓳ ꓓꓴ꓿ ꓕꓲ ꓧꓪ ꓧꓪ ꓠꓲꓹ ꓟ ꓗꓪ ꓕꓱ ꓡꓱ ꓓꓵꓽ ꓙ ꓡ꓿ ꓖꓳ ꓡꓱ ꓠꓬꓲ ꓬꓲ ꓧꓪ ꓪꓴ-ꓢ ꓕꓵꓼ ꓪ ꓕꓵꓼ ꓪ ꓐꓯ ꓕꓯ ꓠꓬ ꓮ ꓡꓲ ꓥ ꓟꓲ ꓕꓵꓼ ꓪ ꓓꓯꓽ ꓢꓲ ꓗꓪ ꓠꓬ ꓘꓳ ꓙꓰ ꓟꓽ ꓓ꓿ ꓪ ꓔꓲ ꓡꓰ ꓗꓴꓷꓼ ꓗꓪ ꓟ ꓪ ꓔꓲ ꓡꓰ ꓕꓵꓼ ꓪ ꓓꓳ ꓡꓳ ꓐꓯ ꓥꓳ ꓐꓯ ꓠꓬ ꓮꓸ ꓝꓴꓲ ꓢꓴ ꓑ ꓫꓬꓼ ꓥ ꓕ ꓑꓳꓸ ꓒꓬꓸ ꓤ ꓠꓱ ꓞꓳ ꓟꓳꓽ ꓥꓪ ꓟꓬ ꓖꓶ ꓮꓸ ꓝꓴꓲ ꓛꓳ ꓠꓽ ꓔ ꓟ ꓥ꓿ ꓮ ꓡꓲ ꓗꓪ ꓥ ꓟꓲ ꓕꓵꓼ ꓪ ꓐꓯ ꓕꓯ ꓬꓲ ꓡꓰ ꓕꓵꓼ ꓪ ꓖꓶ ꓔ ꓟ ꓮꓽ ꓙꓵ ꓠꓬ ꓣꓳ ꓪꓴ-ꓢ ꓐꓯ ꓘꓶ ꓢꓲ ꓬꓰ ꓕꓳ ꓗꓪ ꓙꓳˍ ꓡꓳ꓿ ꓣꓳ ꓔꓯ ꓮ ꓕꓯˍ ꓟꓲ ꓡꓳꓸ ꓟꓳꓻ ꓠꓹ ꓟ ꓢꓷꓸ ꓡꓰ ꓠꓹ ꓟ ꓥ ꓠꓬꓲꓸ ꓠꓬꓲ ꓣꓳ ꓮꓽ ꓚꓵꓸ ꓢꓴ ꓠꓬ ꓪꓴ-ꓢ ꓢꓲ ꓬꓰ ꓕꓳ ꓪꓴ-ꓢ ꓬꓲ ꓐꓯ ꓘꓶ ꓣꓳ ꓮꓽ ꓙꓵ ꓢꓴ ꓘꓳ ꓣꓳ ꓟꓶ ꓔ꓿ ꓕꓱ ꓟ ꓠꓬ ꓫꓵꓽ ꓑꓶꓸ ꓓꓴ ꓣꓳ ꓕꓱ ꓡꓱ ꓣꓳ ꓘꓳ ꓣꓳ ꓟꓶˍ ꓐꓯ ꓠꓬ ꓣꓳ ꓜꓶꓻ ꓗꓪ ꓫꓬꓹ ꓔꓱꓹ ꓓꓴ ꓣꓳ ꓜꓶꓻ ꓗꓪ ꓠꓬꓲ ꓟꓳꓻ ꓓꓴ ꓡꓯꓸ ꓪꓽ ꓫꓱ ꓫꓱˍ ꓥ꓿ ꓦ ꓙ ꓖꓴ ꓗꓪ ꓪꓴ-ꓢ ꓠꓲꓹ ꓒꓴˍ ꓟ ꓗꓪ ꓫꓱꓽ ꓐ ꓡ ꓠꓹ ꓟ ꓣꓳ ꓔꓯ ꓮ ꓕꓯˍ ꓟꓲ ꓟꓸ ꓖꓶ ꓔꓬ ꓟ ꓪꓴ-ꓢ ꓐꓯ ꓘꓶ ꓥ꓿ ꓮ ꓠꓯ ꓠꓬ ꓡꓴꓽ ꓘꓹ ꓓꓳ 2 ꓕꓱ 52 ꓝꓲꓸ ꓗꓪ ꓪꓴ-ꓢ ꓠꓲꓹ ꓒꓴˍ ꓟ ꓬꓰ ꓠꓯꓹ ꓡꓳ ꓕꓱ ꓡꓱ ꓐꓯ ꓠꓲꓹ ꓫꓵˍ꓿ ꓮ ꓝꓳ ꓠꓬ ꓪꓴ-ꓢ ꓮ ꓡꓲ ꓫꓵꓽ ꓠꓲꓹ ꓒꓴˍ ꓮ ꓡꓲ ꓫꓵꓽ ꓠꓲꓹ ꓒꓴˍ ꓐꓯˍ ꓟ ꓮ ꓡꓲ ꓔꓴ ꓗꓪ ꓟꓸ ꓟꓲ ꓕꓱ ꓟ ꓠꓬ ꓢꓲ ꓒꓽ ꓬꓰ-ꓢꓴ ꓙꓲ-ꓢꓴ ꓔꓯ ꓟꓳꓸ ꓐꓯ ꓔ ꓟ ꓬꓰ-ꓢꓴ ꓙꓲ-ꓢꓴ ꓠꓬ ꓙꓽ ꓜꓲꓼ ꓠꓲꓹˍ ꓐꓰ ꓬꓲ ꓗꓳꓸ ꓓꓵˍ ꓐꓰ ꓪꓴ-ꓢ ꓐꓰ ꓞꓳ ꓤ ꓠꓲꓹ ꓒꓴˍ ꓟ ꓗꓪ ꓪꓴꓽ ꓡ ꓡꓳ꓿ ꓮ ꓠꓯ ꓣꓳ ꓖꓳ ꓖꓳ ꓡꓱ ꓥꓳ ꓟꓽ ꓥ꓿ ꓠꓬꓲꓸ ꓠꓬꓲ ꓡ ꓞꓳ ꓟꓲꓽ ꓙꓬ ꓗꓪˍ ꓟꓲ ꓖꓳ ꓡꓱ ꓥꓳ꓾ ꓪꓴ-ꓢ ꓟꓲꓽ ꓙꓬ ꓗꓪ ꓥ ꓟꓲ ꓖꓳ ꓡꓱ ꓥꓳ꓿ ꓡ ꓞꓳ ꓠꓲꓹ ꓒꓴˍ ꓟ ꓗꓪ ꓥ ꓟꓲ ꓬꓰ ꓠ ꓔ꓿ ꓪ ꓜꓲ ꓠꓬ ꓪꓴ-ꓢ ꓠꓲꓹ ꓒꓴˍ ꓟ ꓗꓪ ꓬꓰ ꓠ ꓔ ꓟ ꓥꓳ꓿ ꓢꓲ ꓒꓽ ꓬꓰ-ꓢꓴ ꓠꓬ ꓙꓽ ꓜꓲꓼ ꓠꓲꓹˍ ꓐꓰ ꓬꓲ ꓗꓳꓸ ꓓꓵ ꓪꓴꓽ ꓡ ꓟ ꓐꓰ ꓕꓲ ꓡꓬꓸ꓿ ꓙꓽ ꓜꓲꓼ ꓠꓲꓹ ꓗꓪˍ ꓟꓲ ꓖꓳ ꓡꓱ ꓥꓳ꓾ ꓗꓳꓸ ꓓꓵ ꓗꓪˍ ꓟꓲ ꓖꓳ ꓡꓱ ꓥꓳ꓾ ꓪꓴꓽ ꓡ ꓟ ꓐꓰ ꓕꓲ ꓡꓬꓸ꓿ ꓡ ꓞꓳ ꓡꓰ ꓬꓲ ꓔꓯ ꓐꓯ ꓓꓴ ꓟꓽ ꓙꓳ꓿ ꓪꓴ-ꓢ ꓠꓲ ꓥ ꓟꓲ ꓬꓲ ꓔꓯ ꓐꓯ ꓓꓴ ꓟꓽ ꓙꓳ꓿ ꓡ ꓞꓳ ꓟꓲꓽ ꓙꓬ ꓗꓪ ꓥ ꓟꓲ꓾ ꓪꓴ-ꓢ ꓟꓲꓽ ꓙꓬ ꓗꓪ ꓥ ꓟꓲ ꓠꓲꓹ ꓒꓴˍ ꓟ ꓗꓪ ꓪꓴꓽ ꓡ ꓡꓳ꓿ ꓖꓳ ꓡꓱ ꓠꓬꓲ ꓢꓲ ꓒꓽ ꓬꓰ-ꓢꓴ ꓙꓲ-ꓢꓴ ꓬꓲ ꓬꓰˍ ꓟ ꓟꓲꓽ ꓮꓽ ꓙꓵ ꓗꓪ ꓣꓳ ꓡꓳꓸ ꓠꓬꓲˍ ꓕꓯ ꓶꓼ ꓓꓳ ꓫꓱꓹ ꓓꓳ ꓡꓲ ꓑꓶ ꓘꓴ ꓠꓯꓸꓼ ꓗꓪ ꓣꓳ ꓡꓳꓸ ꓠꓬꓲˍ ꓕꓯ ꓪꓴ-ꓢ ꓠꓲꓹ ꓒꓴˍ ꓟ ꓠꓯꓸꓼ ꓗꓪ ꓡꓰ ꓬꓰˍ ꓟ ꓡꓳꓸ ꓟꓳˍ ꓡꓳ꓿ ꓮ ꓡꓯ ꓖꓳ ꓟ ꓑꓳꓸ ꓠꓴ ꓠꓬꓲ ꓢꓲ ꓒꓽ ꓬꓰ-ꓢꓴ ꓙꓲ-ꓢꓴ ꓐꓰ ꓮꓽ ꓠꓱ ꓟ ꓝꓲ ꓓꓴ ꓐꓴ ꓗꓳꓸ ꓡ ꓟ ꓗꓪ ꓪꓴ-ꓢ ꓟꓲꓽ ꓬꓰ ꓢꓴ ꓐꓴ ꓗꓳꓸ ꓡ ꓟ ꓫꓵꓽ ꓪꓴ ꓥ ꓔ ꓑꓳꓸ ꓠꓬ ꓠꓬꓲꓸ ꓠꓬꓲ ꓣꓳ ꓡꓳꓹ ꓬꓰˍ ꓟ ꓗꓪ ꓐꓯ ꓡꓰ ꓐꓯ ꓣꓳ ꓘꓴ ꓜꓲ ꓞꓳ ꓐꓴ ꓔꓯ ꓢꓳ ꓓꓴ ꓥ ꓢꓳ ꓣꓳ ꓓꓴ ꓥ ꓡꓳ ꓐꓰ ꓢꓯꓸ ꓔꓳ ꓗꓪ ꓣꓳ ꓔꓯ ꓕꓱ ꓡꓱ ꓟꓸ ꓖꓶ ꓔ꓿ ꓖꓳ ꓟ ꓑꓶꓸ ꓓꓴ ꓠꓬꓲ ꓠꓬꓲꓸ ꓠꓬꓲ ꓣꓳ ꓥ ꓟꓲ ꓪꓴ-ꓢ ꓠꓲꓹ ꓒꓴˍ ꓟ ꓠꓯꓸ ꓘꓴꓽ ꓗꓪ ꓬꓲꓻ ꓐ ꓡ ꓝꓲ꓿ ꓪꓴ-ꓢ ꓠꓲꓹ ꓒꓴˍ ꓟ ꓡꓰ ꓣꓳ ꓬꓰ ꓠ ꓗꓹ ꓟ ꓥꓳ꓿ ꓢꓲ ꓒꓽ ꓬꓰ-ꓢꓴ ꓠꓬ ꓪꓴ-ꓢ ꓠꓲꓹ ꓒꓴˍ ꓟ ꓡꓰ ꓬꓰ ꓬꓰˍ ꓡꓳ꓿ ꓬꓲ ꓚꓲ ꓛꓬ ꓗꓪ ꓐꓰ ꓢꓲ ꓒꓽ ꓬꓰ-ꓢꓴ ꓠꓬ ꓥꓪ ꓚꓲ ꓛꓬ ꓗꓪ ꓐꓰ ꓬꓰˍ ꓟ ꓬꓰˍ ꓡꓳ ꓐꓯˍ ꓟ ꓕꓯ ꓕꓳ ꓗꓪ ꓟꓽ ꓡꓳꓸ ꓟꓴˍ꓿ ꓥꓪ ꓬꓰˍ ꓟ ꓟꓬꓱꓽ ꓮꓽ ꓙꓵ ꓠꓬ ꓪꓴ-ꓢ ꓡꓰ ꓬꓰˍ ꓟ ꓟꓬꓱꓽ ꓥ ꓡꓳ ꓕꓱ ꓡꓱ ꓐꓰ꓿ ꓬꓲ ꓚꓲ ꓛꓬ ꓟꓲ ꓓꓳꓽ ꓟꓽ ꓧꓪ꓿ ꓬꓲ ꓬꓰˍ ꓟ ꓮꓽ ꓚꓵ ꓠꓬ ꓪꓴ-ꓢ ꓔꓯ ꓟꓳꓸˍ ꓡꓰ ꓪꓴ-ꓢ ꓔꓯˍ ꓡꓰ ꓬꓲ ꓠꓲ ꓡꓯꓼ ꓠꓬꓲ ꓖꓴ ꓫꓵ꓿ ꓪꓴ-ꓢ ꓗꓪ ꓐꓰˍ ꓡꓰ ꓥꓪ ꓬꓰˍ ꓥ꓿ ꓮ ꓟꓶ ꓗꓪ ꓛꓲ ꓪꓴ-ꓢ ꓠꓬ ꓥꓪ ꓐꓹ ꓐ ꓠꓬ ꓟꓲꓽ ꓬꓰ ꓔꓬ ꓡꓳ꓾ ꓥꓪ ꓥ ꓟꓲ ꓟꓲꓽ ꓬꓰ ꓔꓬ ꓡꓳ ꓕꓲ ꓐꓰ꓿ ꓮ ꓖꓳ ꓟ ꓐꓳ ꓠꓬꓲ ꓠꓬꓲ ꓣꓳ ꓥ ꓟꓲ ꓣꓳ ꓢꓯꓸ ꓔꓬ ꓟ ꓘꓴꓽ ꓠꓯꓸꓼ ꓗꓪ ꓥ ꓣꓳ ꓡꓯꓼ ꓫꓵ ꓧꓪꓸ ꓛꓲ ꓡꓯ ꓐꓲ ꓜꓲꓼˍ ꓟ ꓥꓪ ꓟꓽ ꓐꓯ ꓥ꓿ ꓕꓲ ꓧꓪꓹ ꓕꓲ ꓧꓪꓹ ꓣꓳ ꓟꓽ ꓐꓲ ꓜꓲꓼˍ ꓟ ꓧꓶ ꓙꓳˍ ꓥꓳ꓿ ꓖꓳ ꓡꓱ ꓥ ꓟꓲ ꓣꓳ ꓡꓯꓼ ꓫꓵ ꓫꓬꓹ ꓔꓱꓹ ꓡꓯꓼ ꓫꓵ ꓪꓴ-ꓢ ꓠꓲꓹ ꓒꓴˍ ꓟ ꓮꓸ ꓫꓵ ꓥ ꓐꓯˍ ꓟ ꓡꓯꓼ ꓫꓵ ꓧꓪ ꓟꓲ ꓠꓬꓲ ꓡꓯ꓿ ꓡꓯꓼ ꓫꓵ ꓵ ꓠꓬꓲ ꓡꓯꓼ ꓫꓵ ꓢꓴ ꓥꓳ꓿ ꓮ ꓡꓲ ꓠꓬ ꓥꓳ ꓙꓲ ꓕꓳ 16 ꓕꓱ 7 ꓝꓲꓸ ꓗꓪ ꓠꓴ ꓡꓰ ꓬꓲ ꓧꓪꓽ ꓔꓯ ꓠꓲꓹ ꓒꓴ ꓡꓲ ꓝꓲ ꓠꓬꓲ ꓠꓲꓹ ꓒꓴ ꓡꓲ ꓝꓲˍ ꓠꓬ ꓛꓴꓻ ꓙꓳ ꓢꓴ ꓥ ꓟꓲ ꓠꓴ ꓔꓯ ꓧꓳꓹ ꓡꓯꓽ ꓘꓳ ꓡ ꓥꓳ꓿ ꓮ ꓕꓯ ꓣꓳ ꓠꓬ ꓣꓳ ꓬꓰˍ ꓟ ꓟꓲꓽ ꓥ ꓔ ꓑꓳꓸ ꓗꓪ ꓣꓳ ꓬꓰˍ ꓟ ꓮꓽ ꓚꓵ ꓗꓪ ꓪꓴ-ꓢ ꓠꓲꓹ ꓒꓴ ꓪꓴ-ꓢ ꓠꓲꓹ ꓒꓴˍ ꓟ ꓘꓴꓽ ꓠꓯꓸꓼ ꓗꓪ ꓣꓳ ꓬꓰ ꓔꓬ ꓥꓳ ꓐꓯ ꓠꓬ ꓛꓴꓻ ꓙꓳ ꓢꓴ ꓥ ꓟꓲ ꓣꓳ ꓐꓰ ꓧꓳꓹ ꓡꓯꓽ ꓘꓳ ꓡ ꓥ꓿ ꓪꓴ-ꓢ ꓗꓪ ꓐꓰ ꓫꓬꓹ ꓔꓱꓹ ꓖꓶ ꓡ ꓟ ꓪꓴ-ꓢ ꓗꓪ ꓐꓰ ꓐ ꓡ ꓟ ꓔꓯ ꓟꓳꓸ ꓔꓱ ꓗꓪ ꓕꓱ ꓡꓱ ꓡꓳꓸ ꓟꓴˍ ꓥ꓿ ꓮ ꓕꓯ ꓠꓬ ꓟꓸ ꓟꓲ ꓚ ꓐ ꓓꓳ 7 ꓕꓱ 26 ꓝꓲꓸ ꓗꓪ ꓪꓴ-ꓢ ꓔꓯ ꓠꓲꓹ ꓒꓴ ꓡꓲ ꓝꓲ ꓢꓴ ꓠꓬ ꓑꓱꓸ ꓖꓳ ꓟ ꓗꓪ ꓐꓰ ꓑꓱꓸ ꓖꓳ ꓟ ꓗꓪ ꓐꓰ ꓡꓲ ꓗꓷ ꓪ ꓥꓳ꓿ ꓝꓴꓲ ꓙꓳ ꓢꓴ ꓔꓯ ꓠꓽ ꓬꓲ ꓡꓰ ꓣꓳ ꓟꓶ ꓡꓰˍ ꓥꓳ ꓐꓰ꓿ ꓮ ꓕꓯ ꓠꓬ ꓔꓱ ꓗꓪ ꓪꓴ-ꓢ ꓠꓲꓹ ꓒꓴˍ ꓟ ꓬꓰ-ꓢꓴ ꓔꓯ ꓠꓬ ꓮ ꓡꓱ ꓫꓵꓽ ꓪ ꓑꓱꓸ ꓥ ꓑꓱꓸ ꓮ ꓡꓱ ꓫꓵꓽ ꓬꓲ ꓪ ꓮ ꓡꓱ ꓫꓵꓽ ꓥꓳ꓿ ꓣꓳ ꓔꓯ ꓛꓴꓽ ꓙꓳ ꓢꓴ ꓣꓳ ꓔꓯ ꓟꓶ ꓠꓹ ꓟ ꓮ ꓡꓱ ꓫꓵꓽ ꓔꓳꓼ ꓔꓬ ꓡ ꓐꓯˍ ꓟꓲ ꓔꓯ ꓡꓲ ꓗꓷ ꓥꓳ ꓐꓰ ꓮ ꓗꓷ ꓕꓲ ꓟ ꓠꓲꓹ ꓘꓳ ꓫꓵ ꓓꓴ ꓕꓲ ꓘꓶꓽ ꓓꓰ ꓥꓳ꓿ ꓖꓳ ꓟ ꓑꓶꓸ ꓓꓴ ꓠꓬꓲꓸ ꓠꓬꓲ ꓣꓳ ꓞꓳ ꓙꓳ ꓢꓯꓸ ꓔꓬ ꓟ ꓦꓬꓼ ꓠꓬꓲ ꓗꓪ ꓪꓴ-ꓢ ꓠꓲꓹ ꓒꓴˍ ꓟ ꓮꓸ ꓫꓵ ꓥ ꓟ ꓔꓯ ꓣꓳ ꓢꓷꓸ ꓡꓰ ꓝꓲ ꓡꓯ꓿ ꓪꓴ-ꓢ ꓠꓲꓹ ꓒꓴˍ ꓟ ꓔꓯ ꓣꓳ ꓡꓯꓼ ꓫꓵ ꓡꓯꓼ ꓫꓵ ꓛꓳ ꓐ ꓡ ꓝꓲ ꓡꓯ꓿ ꓪꓴ-ꓢ ꓠꓲꓹ ꓡꓶꓽ ꓔꓯ ꓥ ꓟꓲ ꓣꓳ ꓡꓯꓼ ꓫꓵ ꓡꓯꓼ ꓫꓵ ꓛꓳ ꓓꓯ ꓙꓰ ꓓꓴ ꓬꓰ ꓡꓯ꓿ ꓣꓳ ꓡꓯꓼ ꓟꓽ ꓑꓬ ꓟ ꓮ ꓡꓱ ꓫꓵꓽ ꓓꓴꓽ ꓙꓽ ꓟꓽ ꓛꓵˍ ꓟ ꓮ ꓡꓱ ꓫꓵꓽ ꓙꓳˍ ꓡ ꓐꓯˍ ꓟꓲ ꓡꓯꓼ ꓫꓵ ꓧꓪꓸ ꓛꓲꓽ ꓢꓲ ꓫꓬꓹ ꓔꓱꓹ ꓢꓲ ꓪꓴ-ꓢ ꓐꓯ ꓘꓶꓽ ꓔꓯ ꓥ ꓟꓲ ꓣꓳ ꓡꓯꓼ ꓫꓵ ꓵ ꓠꓬꓲ ꓢꓲ ꓠꓬꓲ ꓪꓴ-ꓢ ꓠꓲꓹ ꓒꓴˍ ꓟ ꓮ ꓡꓱ ꓫꓵꓽ ꓥ ꓡ ꓐꓯˍ ꓟ ꓔꓯ ꓣꓳ ꓢꓷꓸ ꓡꓰ ꓝꓲ ꓢꓲ ꓠꓬꓲ ꓪꓴ-ꓢ ꓠꓲꓹ ꓒꓴˍ ꓟ ꓗꓪ ꓣꓳ ꓫꓵꓻ ꓓꓴ ꓬꓰ ꓡꓯ꓿ ꓖꓳ ꓠꓬ ꓢꓯꓼ ꓟꓬ ꓝꓸ ꓟ ꓢꓯꓼ ꓟꓬ ꓝꓸ ꓟ ꓡꓰ ꓣꓳ ꓔꓯ ꓐꓲ ꓫꓴꓽ ꓖꓶˍ ꓥꓳ ꓐꓰ ꓪꓴ-ꓢ ꓔꓯ ꓙꓳ ꓒꓴꓽ ꓢꓴ ꓪꓴ-ꓢ ꓠꓲꓹ ꓡꓶꓽ ꓔꓯ ꓛꓳ ꓢꓴ ꓔꓯ ꓠꓬ ꓑꓱꓸ ꓗꓪ ꓐꓰ ꓛꓴꓽ ꓙꓳ ꓢꓴ ꓪ ꓬꓲ ꓫꓵꓽ ꓬꓲ ꓙꓰ ꓗꓪ ꓐꓰ ꓣꓳ ꓔꓯ ꓡꓲ ꓙꓰ ꓝꓲˍ ꓥꓳ ꓐꓰ꓿ ꓖꓳ ꓟ ꓐꓳ ꓠꓴ ꓪꓴ-ꓢ ꓔꓯ ꓠꓲꓹ ꓒꓴˍ ꓟ ꓗꓪ ꓗꓷ ꓣꓳ ꓚ ꓝꓮꓲ ꓕꓲ ꓟ ꓬꓲ ꓔꓯ ꓫꓱꓸ ꓖꓶˍ ꓟ ꓙꓲꓽ ꓗꓪ ꓥ ꓟꓲ ꓙꓻ ꓡꓯꓽ ꓘꓳˍ ꓟ ꓚꓲꓸ ꓗꓪ ꓥ ꓟꓲ ꓙꓻ ꓣꓳ ꓠꓲꓹ ꓗꓪ ꓐꓰ ꓬꓲ ꓔꓯ ꓠꓲꓹ ꓠꓴˍ ꓟ ꓗꓪ ꓐꓰ ꓟꓲꓽ ꓖꓳ ꓡꓱ ꓥꓳ꓿ ꓬꓲ ꓠꓵˍ ꓟ ꓣꓳ ꓬꓲ ꓐ ꓡ ꓠꓹ ꓟ ꓮꓽ ꓚꓵ ꓬꓲ ꓠꓲꓹ ꓒꓴˍ ꓟ ꓕꓱ ꓟ ꓠꓬ ꓙꓻ ꓣꓳˍ ꓟ ꓮꓽ ꓘꓶꓸ ꓣꓳ ꓚꓬꓹ ꓐ꓿ ꓙꓻ ꓡꓯꓽ ꓘꓳˍ ꓟ ꓚꓱꓹ ꓮꓽ ꓙꓵ ꓗꓪ ꓟꓲ ꓣꓳ ꓙꓻ ꓣꓳ ꓢꓲ ꓙꓻ ꓡꓯꓽ ꓘꓳ꓿ ꓣꓳ ꓕꓲ ꓣꓳ ꓛꓳꓽ ꓕꓲ ꓣꓳ ꓙꓻ ꓡꓯꓽ ꓘꓳˍ ꓟ ꓗꓪ ꓟꓲ ꓖꓳ ꓡꓱ ꓥꓳ꓿ ꓮ ꓡꓲ ꓠꓬꓲ ꓣꓳ ꓮ ꓡꓲ ꓕꓲ ꓣꓳ ꓥ ꓟꓲ ꓣꓳ ꓢꓯꓸ ꓔꓬ ꓟ ꓮꓽ ꓚꓵ ꓗꓪ ꓪꓴ-ꓢ ꓠꓲꓹ ꓒꓴˍ ꓟ ꓮꓸ ꓫꓵ ꓥ ꓟ ꓔꓯ ꓣꓳ ꓡꓯꓽ ꓫꓵ ꓧꓪ ꓟꓰ ꓠꓬꓲ ꓢꓲ ꓠꓬꓲ ꓣꓳ ꓮꓽ ꓙꓵ ꓢꓴ ꓠꓬ ꓪꓴ-ꓢ ꓠꓲꓹ ꓒꓴˍ ꓟ ꓗꓪ ꓞꓳ ꓙꓳ ꓐ ꓡ ꓝꓲ ꓐꓰ ꓟꓸ ꓟꓲ ꓗꓪ ꓐꓰ ꓬꓲ ꓠꓬꓲꓸ ꓖꓶ ꓢꓯꓼ ꓖꓶ ꓡꓯꓽ ꓘꓳˍ ꓟ ꓕꓲ ꓟꓬ ꓛꓲ ꓥ ꓪ꓿ ꓑ ꓙꓽ ꓢꓴ ꓮꓽ ꓙꓵ ꓟꓽ ꓓꓵ ꓢꓴ ꓗꓪ ꓪꓴ-ꓢ ꓡꓰ ꓶꓻ ꓥꓳ ꓓꓻ ꓟ ꓙꓴꓽ ꓖꓶ ꓡ ꓝꓲ꓿ ꓟꓸ ꓟꓲ ꓐꓲ ꓪꓽ ꓘꓴ ꓢ ꓠꓲ ꓢꓯꓸ ꓔꓬ ꓟ ꓥꓪ ꓠꓴꓽ ꓐꓹ ꓐ ꓠꓴ ꓔꓯ ꓮꓽ ꓘꓶꓸ ꓐꓰ ꓫꓸ ꓟꓳ ꓐꓳ ꓟꓳ꓿ ꓟꓲ ꓠꓬꓲ ꓢ ꓠꓬꓲ ꓟ ꓟꓶ ꓘꓶꓽ ꓗꓪ ꓥꓪ ꓠꓴꓽ ꓕꓲ ꓟꓬ ꓛꓲ ꓠꓴ ꓔꓯ ꓙꓻ ꓡꓯꓽ ꓘꓳ ꓪꓴꓸ ꓡꓶ ꓕꓱ ꓠꓴ ꓔꓯ ꓫꓱꓸ ꓖꓶ ꓪ ꓟ ꓑꓶꓸ ꓓꓴ ꓮꓽ ꓘꓶꓸ ꓐꓰ ꓫꓸ ꓟꓳ꓿ ꓠꓴ ꓐꓯ ꓘꓶꓽ ꓥ ꓟꓲ ꓥꓪ ꓠꓴꓽ ꓕꓱ ꓡꓱ ꓢꓳ ꓣꓳ ꓗꓴ ꓐꓹ ꓐ ꓪꓴ-ꓢ꓾ ꓪꓴ-ꓢ ꓠꓲꓹ ꓒꓴˍ ꓟ꓾ ꓪꓴ-ꓢ ꓠꓴ ꓠꓲꓹ ꓒꓴˍ ꓟ꓾ ꓥ ꓠꓬ ꓠꓴ ꓠꓲꓹ ꓒꓴˍ ꓟ ꓡꓲ ꓠꓹ ꓟ ꓠꓴ ꓕꓳ ꓶ ꓗꓪ ꓐꓰ ꓠꓴ ꓐꓯ ꓘꓶꓽ ꓗꓪ ꓐꓰ ꓥꓪ ꓠꓴꓽ ꓢꓳ ꓟꓶˍ ꓕꓯ ꓐꓹ ꓐ ꓪꓴ-ꓢ ꓥꓪ ꓠꓴꓽ ꓮ ꓡꓲ ꓕꓲ ꓣꓳ ꓥ ꓟꓲ ꓠꓴ ꓠꓲꓹ ꓒꓴˍ ꓟ ꓗꓪ ꓡꓯꓼ ꓫꓵ ꓛꓳ ꓣꓱꓽ ꓬꓰ ꓢꓯꓼ ꓕꓴ ꓐ ꓡ ꓝꓲ ꓡꓯ꓿ ꓐꓹ ꓐ ꓪꓴ-ꓢ ꓠꓴ ꓔꓯ ꓮꓽ ꓘꓶꓸ ꓐꓰ ꓫꓸ ꓟꓳ꓿ ꓮ ꓡꓲ ꓕꓲ ꓣꓳ ꓥ ꓟꓲ ꓑ ꓙꓽˍ ꓟ ꓠꓲꓹ ꓟ ꓗꓪ ꓚꓲꓸ ꓔ ꓐ ꓡ ꓝꓲ꓿ ꓠꓴ ꓠꓲꓹ ꓒꓴˍ ꓟ ꓡꓰ ꓫꓵꓽ ꓥ ꓟ ꓠꓴ ꓐꓯ ꓘꓶꓽ ꓔꓯ ꓠ ꓡꓳꓸˍ ꓟ ꓙꓬ ꓣꓳꓽˍ ꓟ ꓠꓲꓹ ꓟ ꓮꓽ ꓚꓵꓸ ꓠꓬ ꓢꓰꓼ ꓔꓲ ꓓꓴ ꓕꓯꓽ ꓢꓲ ꓗꓪ ꓪꓴ-ꓢ ꓠꓲꓹ ꓒꓴ ꓓꓴ ꓥ ꓟ ꓠꓴ ꓐꓯ ꓘꓶꓽ ꓗꓪ ꓐꓰ ꓥꓪ ꓠꓴꓽ ꓑ ꓙꓽ ꓗꓷ ꓟ ꓑꓶꓸ ꓓꓴ ꓠꓴ ꓐꓯ ꓘꓶꓽ ꓕꓱ ꓟ ꓗꓪ ꓐꓰ ꓥꓪ ꓠꓴꓽ ꓜꓶꓻ ꓗꓪ ꓬꓲꓻ ꓙꓬ ꓓꓴ ꓒꓬꓱꓼ ꓡ ꓝꓲ꓾ ꓥꓪ ꓠꓴꓽ ꓜꓶꓻ ꓦꓬꓼ ꓠꓬꓲ ꓗꓪ ꓧꓪꓸ ꓛꓲ ꓓꓴ ꓒꓬꓱꓼ ꓡ ꓝꓲ꓿ ꓮꓽ ꓙꓵ ꓢꓴ ꓠꓬ ꓠꓴ ꓠꓲꓹ ꓒꓴˍ ꓟ ꓘꓴꓽ ꓠꓯꓸꓼ ꓗꓪ ꓞꓳ ꓙꓳ ꓢꓯꓸ ꓔꓬ ꓐ ꓡ ꓝꓲ꓿ ꓡꓯꓼ ꓫꓵ ꓠꓴ ꓠꓲꓹ ꓒꓴˍ ꓟ ꓬꓰ ꓐ ꓡ ꓠꓹ ꓟ ꓢꓲ ꓫꓬ ꓟ ꓦ ꓡꓰ ꓥꓪ ꓠꓴꓽ ꓔꓯ ꓟꓽ ꓠꓽ ꓠ ꓙ ꓖꓴ ꓧꓳꓽ ꓖꓶ ꓡꓯ꓾ ꓠꓴ ꓡꓰ ꓢꓯꓼ ꓪꓽ ꓧꓳꓽ ꓖꓶ ꓡꓯ꓿ ꓮꓽ ꓙꓵ ꓢꓴ ꓠꓴ ꓠꓯꓸꓼ ꓗꓪ ꓞꓳ ꓙꓳ ꓢꓯꓸ ꓔꓬ ꓐ ꓡ ꓝꓲ꓿ ꓠꓴ ꓐꓯ ꓘꓶꓽ ꓑ ꓙꓽˍ ꓟ ꓟꓽ ꓟꓲ ꓡꓰ ꓠꓹ ꓟ ꓬꓰ-ꓢꓴ ꓟꓬꓱ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿ ꓮ ꓟꓯꓼ꓿